ꓠꓬꓲ ꓟꓲ ꓣꓳ ꓪꓴ-ꓢ ꓬꓲ ꓟꓸ ꓟꓲ ꓗꓪ ꓐꓰ ꓡꓵꓹ ꓔꓴ ꓡꓯꓽ ꓘꓳ ꓠꓲꓹ ꓫꓸ ꓟ ꓠꓬ ꓫꓸ ꓟꓴ ꓙꓲꓽ ꓙꓳˍ ꓟ ꓫꓸ ꓟꓴˍ ꓟ ꓔꓯꓸ ꓟꓳꓸ ꓥ ꓪ꓿ ꓫꓸ ꓟꓴ ꓐꓯ ꓠꓬ ꓐꓳ ꓟꓴ ꓫꓸ ꓟꓴ ꓐꓯˍ ꓟ ꓬꓲ ꓟꓸ ꓟꓲ ꓟꓴꓽ ꓖꓪ 100 ꯊꓱ 4 ꓝꓲꓸ ꓟ ꓠꓽ ꓠꓲ ꓤ ꓟꓶ ꓤ ꓕꓲ ꓛꓱꓽ ꓗꓪ ꓮꓽ ꓙꓵ ꓢꓴ ꓥ ꓢꓲ ꓠꓲ ꓵ ꓓꓴ ꓬꓰ ꓡꓯ꓿ 2 ꓘꓳ ꓡꓱ ꓕꓴ ꓕꓳ ꓶ 9 ꓕꓱ 15 ꓝꓲꓸ ꓟ ꓠꓽ ꓠꓲ ꓕꓲ ꓕꓲ ꓐꓶꓽ ꓟ ꓗꓪ ꓚꓳ ꓵ ꓓꓴ ꓬꓰ ꓡꓯ꓿ ꓟꓴꓽ ꓖꓪ 100 ꓕꓱ 4 ꓝꓲꓸ꓾ 2 ꓘꓳ ꓡꓱ ꓕꓴ 9 ꓕꓱ 15 ꓝꓲꓸ꓾ ꓟꓴꓽ ꓖꓪ 100 ꓕꓱ 4 ꓝꓲꓸ ꓟ ꓵ ꓩꓴ ꓡꓯ꓿ ꓕꓲ ꓛꓱꓽ ꓗꓪ 2 ꓡꓱꓽ 9 ꓕꓱ 15 ꓝꓲꓸ꓿ ꓥ ꓪ꓿ ꓠꓬꓲ ꓟꓲ ꓫꓸ ꓟꓴ ꓠꓹ ꓟ ꓠꓽ ꓠꓲ ꓦꓲ ꓫꓵꓽ ꓛꓲ ꓮ ꓡꓲ ꓓꓵꓽ ꓙꓽ ꓢꓲ ꓠꓲ ꓣꓳ ꓠꓬꓲ ꓟꓲ ꓕꓱ ꓕꓲ ꓙꓵꓹ ꓟꓳꓼ ꓡꓳ ꓙꓵꓹ ꓗꓪ ꓕꓱ ꓡꓱ ꓢꓯꓼ ꓖꓶ ꓡꓯꓽ ꓘꓳ ꓓꓳ ꓬꓲ ꓡꓯ꓿ ꓬꓲ ꓪꓴꓸ ꓕꓲ ꓘꓶꓽ ꓗꓪ ꓫꓸ ꓟꓴ ꓠꓹ ꓟ ꓐꓱ ꓶ ꓠꓬ ꓦ ꓡꓱ ꓢꓴ ꓮꓽ ꓐꓽˍ ꓟ ꓦ ꓡꓱ ꓢꓴ ꓬꓲ ꓘꓶꓽ ꓗꓪ ꓦꓵꓻ ꓡ ꓟ ꓑꓶꓸ ꓓꓴ ꓪꓴ-ꓢ ꓔꓯ ꓫꓸ ꓟꓴ ꓐꓰ ꓣꓳ ꓕꓱ ꓡꓱ ꓐꓯ ꓙꓲꓽ ꓙꓳ ꓥ꓿ ꓮꓸ ꓫꓵ ꓪꓴꓸ ꓠꓬꓲ ꓥ ꓐꓯ ꓔ ꓠꓽ ꓠꓲ ꓣꓳ ꓓꓰꓽ ꓜꓴ ꓟ ꓗꓪ ꓪꓴ-ꓢ ꓔꓯ ꓟꓽ ꓙꓳ ꓒꓵꓽ ꓢꓴ ꓠꓲꓽ ꓔꓯ ꓓꓰꓽ ꓙꓳ ꓒꓵꓽ ꓢꓴ ꓓꓰꓽ ꓜꓴ ꓟ ꓬꓲ ꓤ ꓬꓲ ꓠꓱ ꓒꓬꓱꓼ ꓡ ꓚꓰꓼ ꓐꓯ ꓠꓬꓲꓸ ꓟꓲ ꓕꓱ ꓣꓳ ꓖꓶ ꓪꓴ-ꓢ ꓔꓯ ꓟꓽ ꓢꓷꓸ ꓥ꓿ ꓖꓳ ꓡꓱ ꓥ ꓟꓲ ꓮꓽ ꓐꓽ ꓮ ꓟ ꓗꓪ ꓚꓪ ꓡꓰ ꓦ ꓡꓱ ꓢꓴ ꓒꓬꓱꓼ ꓔꓬ ꓟ ꓑꓶꓸ ꓓꓴ ꓣꓳ ꓥ ꓟꓲ ꓖꓳ ꓗꓪ ꓐꓰ ꓓꓳ ꓡ ꓟ ꓑꓶꓸ ꓓꓴ ꓣꓳ ꓥ ꓟꓲ ꓪꓴ-ꓢ ꓔꓯ ꓢꓷꓸ ꓗꓪ ꓟ ꓠꓬ ꓕꓱ ꓟ ꓗꓪ ꓐꓰ ꓪ ꓜꓲ ꓠꓬ ꓥ ꓫꓵꓽ ꓥꓳ꓿ ꓮ ꓡꓲꓳ ꓐꓯ ꓠꓬ ꓮꓽ ꓐꓽ ꓮ ꓟ ꓠꓲ ꓙꓳ ꓬꓯꓼ ꓒꓬꓸ ꓓꓰ ꓛꓲ ꓟꓶꓽ ꓘꓴꓽ ꓓꓰ ꓛꓲ ꓮꓽ ꓙꓵ ꓒꓶꓽ ꓓꓰ ꓓꓳ ꓔ ꓐꓯ ꓣꓳ ꓖꓶ ꓪꓴꓽ ꓡ ꓐꓯ ꓪꓴꓸ ꓡꓰ ꓔꓲ ꓓꓳꓻ ꓖꓰ ꓡ ꓥꓳ꓿ ꓖꓳ ꓡꓱ ꓠꓬꓲ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓸ ꓟ ꓠꓬ ꓦ ꓡꓱ ꓢꓴ ꓬꓲ ꓘꓶꓽ ꓗꓪ ꓦꓵꓻ ꓟꓶˍ ꓠꓬꓲ ꓪꓴ-ꓢ ꓳ ꓠꓴ ꓔꓯ ꓫꓸ ꓟꓴ꓿ ꓥꓪ ꓠꓴꓽ ꓮꓽ ꓐꓽ ꓮ ꓟ ꓥ ꓟꓲ ꓦ ꓡꓱ ꓢꓴ ꓠꓯꓸꓼ ꓗꓪ ꓐꓰ ꓔꓳꓹ ꓜꓳꓽˍ ꓠꓬꓲ ꓪꓴ-ꓢ ꓔꓯ ꓫꓸ ꓟꓴ ꓐꓰ ꓟꓽ ꓓ ꓟ ꓠꓬ ꓕꓱ ꓕꓲ ꓘꓶꓽ ꓟ ꓟꓲ ꓫꓸ ꓟꓴ ꓘꓶꓽ ꓪꓴ-ꓢ ꓔꓯ ꓫꓸ ꓟꓴ ꓪ꓿ ꓥꓪ ꓜꓶꓻ ꓥꓪ ꓦꓬꓼ ꓠꓬꓲ ꓠꓯꓸꓼ ꓗꓪ ꓥꓪ ꓟꓲ ꓠꓯ ꓗꓪ ꓖꓪ ꓡ ꓟ ꓗꓪ ꓕꓱ ꓡꓱ ꓫꓵꓽ ꓞꓳ ꓤ ꓒꓬꓱꓼ ꓡ ꓝꓲˍ ꓠꓬꓲ ꓪꓴ-ꓢ ꓠꓴ ꓔꓯ ꓫꓸ ꓟꓴ ꓐꓰ ꓐꓯ ꓙꓲꓽ ꓙꓳ ꓥ꓿ ꓬꓲ-ꓩꓴ-ꓢꓳ 6 ꓕꓱ 4 ꓝꓲꓸ ꓠꓯꓸꓼ ꓗꓪ ꓐꓯ ꓕꓯ ꓠꓬ ꓮꓽ ꓐꓽ ꓮ ꓟ ꓣꓱꓽ ꓢꓴ ꓐꓴ ꓠꓴ ꓪꓽ ꓤ ꓠꓱ ꓐꓴ ꓔꓯ ꓠꓬ ꓙꓲˍ ꓟ ꓚꓱꓹ ꓟꓸ ꓖꓶ꓾ ꓢꓯꓼ ꓟꓬ ꓙ ꓖꓴ ꓟꓸ ꓖꓶ꓾ ꓞꓳ ꓡꓲꓽ ꓞꓳ ꓒꓲꓼ ꓞꓳ ꓙꓳ ꓚꓱꓹ ꓟꓸ ꓖꓶ ꓐꓰ ꓮꓽ ꓟꓬꓹ ꓫꓵꓽ ꓟꓸ ꓔ ꓡꓳ꓿ ꓠꓬꓲꓸ ꓟꓲ ꓣꓳ ꓮꓽ ꓐꓽˍ ꓟ ꓠꓲ ꓟꓽ ꓟꓸ ꓦꓴ ꓫꓵꓽ ꓠꓲ ꓙꓳ ꓟꓽ ꓚꓰꓼ ꓓꓴ ꓟ ꓥ ꓪ꓿ ꓖꓳ ꓡꓱ ꓥ ꓟ ꓑꓶꓸ ꓓꓴ ꓣꓳ ꓕꓲ ꓧꓪꓹ ꓕꓲ ꓧꓪꓹ ꓤ ꓡꓯꓸ ꓟꓶꓽ ꓡꓯꓸ ꓒꓬꓱꓼ ꓡ ꓕꓯ ꓥ ꓟꓲ ꓞꓳ ꓡ ꓞꓳ ꓗ ꓡ ꓡ ꓔꓶ ꓬꓲ ꓛꓲ ꓡꓰ ꓐꓯ ꓠꓲ ꓕꓲ ꓧꓪꓹ ꓧꓪꓹ ꓗꓷ ꓡꓰ ꓥ ꓟꓲ ꓬꓲ ꓟꓶꓽ ꓗꓪ ꓕꓱ ꓡꓱ ꓔꓲ ꓠꓲ ꓮꓽ ꓐꓽˍ ꓟ ꓠꓲ ꓗꓷ ꓦ ꓟ ꓪꓴꓸ ꓠꓶꓸ ꓠꓲꓹ ꓟ ꓠꓯꓸꓼ ꓗꓪ ꓪꓴ-ꓢ ꓟꓸ ꓟꓲ ꓡꓰ ꓓꓵꓽ ꓙꓽ ꓢꓲ ꓠꓲ ꓮ ꓡꓲ ꓟꓽ ꓬꓰ ꓡ ꓕꓽ ꓚꓱꓹ ꓬꓲꓼ ꓡ ꓚꓱꓹ ꓬꓲꓼ ꓡ ꓪꓴꓸ ꓡꓰ ꓪꓴꓸ ꓟ ꓠꓬ ꓦ ꓡꓱ ꓢꓴ ꓘꓴꓽ ꓗꓪ ꓦꓵꓻ ꓡ ꓟ ꓑꓶꓸ ꓓꓴ ꓕꓱ ꓡꓱ ꓫꓵꓽ ꓠꓲꓹ ꓟ ꓟꓲ ꓓꓵꓽ ꓡ꓿ ꓮꓽ ꓐꓽˍ ꓟ ꓠꓲ ꓞꓲ ꓣꓳ ꓕꓯ ꓡꓰ ꓕꓱ ꓡꓱ ꓟ ꓠꓲꓹ ꓟ ꓠꓯꓸꓼ ꓗꓪ ꓪꓴ-ꓢ ꓐꓯ ꓘꓶꓽ ꓗꓷ ꓖꓶˍ ꓟ ꓑꓶꓸ ꓓꓴˍ ꓟꓲ ꓢꓲꓽ ꓫꓬ ꓟ ꓠꓲ ꓪꓴꓸ ꓟ ꓔꓯ ꓟꓲꓹ ꓖꓶ ꓢꓲ ꓠꓲ ꓕꓲ ꓡꓰ ꓥ ꓕꓲ ꓡꓰ ꓥ ꓐꓯˍ ꓟ ꓣꓳ ꓔꓯ ꓕꓱ ꓡꓱ ꓒꓬꓱꓼ ꓡ ꓝꓲ ꓫꓵꓽ ꓥ ꓐꓷ꓿ ꓖꓳ ꓡꓱ ꓥ ꓟ ꓑꓶꓸ ꓓꓴ ꓬꓲ ꓪꓴꓸ ꓕꓲ ꓘꓶꓽ ꓓꓽ ꓟ ꓠꓯꓸꓼ ꓗꓪ ꓠꓬ ꓐꓹ ꓐ ꓟꓹ ꓟ ꓡꓯ ꓖꓳ ꓗꓪ ꓔꓬ ꓪ ꓠꓬꓲ ꓫꓸ ꓟꓳ꓿ ꓮ ꓪꓴꓸ ꓕꓯ ꓪꓴꓸ ꓡꓰ ꓥ ꓟꓲ ꓕꓲ ꓗꓪ ꓕꓲ ꓐꓱ ꓕꓲ ꓖ ꓕꓲ ꓣꓳ ꓠꓬ ꓮꓽ ꓐꓽˍ ꓟ ꓟꓽ ꓦ ꓡꓱ ꓢꓴ ꓠꓯꓸꓼ ꓗꓪ ꓦꓵꓻ ꓡꓳ ꓫꓬꓼ ꓟꓲ ꓙꓳˍ ꓥꓳ꓿ ꓖꓳ ꓡꓱ ꓢꓲ ꓠꓲ ꓬꓲ ꓪꓽ ꓢꓷꓸ ꓡ ꓗꓸ ꓠꓯꓸ ꓪꓴ-ꓢ ꓤ ꓠꓱ ꓒꓬꓱꓼ ꓡꓳ ꓫꓬꓼ ꓟꓲ ꓙꓳˍ ꓥꓳ꓿ ꓳꓸ ꓟ ꓥ ꓟꓲ ꓙꓳˍ ꓥꓳ꓿ ꓖꓳ ꓡꓱ ꓥ ꓟꓲ ꓟꓽ ꓓ ꓐꓯ ꓠꓲꓹ ꓫꓸ ꓟ ꓠꓬ ꓦ ꓡꓱ ꓢꓴ ꓗꓳꓸ ꓡꓳ ꓗꓪ ꓪꓴ-ꓢ ꓥꓪ ꓠꓴꓽ ꓔꓯ ꓠꓴ ꓤ ꓠꓴ ꓠꓱ ꓒꓬꓱꓼ ꓡ ꓠꓹ ꓟ ꓠꓴ ꓔꓯ ꓢꓷꓸ ꓗꓴꓸ ꓠꓹ ꓟ ꓕꓱ ꓡꓱ ꓫꓵꓽ ꓬꓲ ꓙꓵꓹ ꓦꓬꓼ ꓠꓬꓲ ꓟꓹ ꓟ ꓦꓰꓼ ꓟ ꓗꓪ ꓙꓳ ꓡ ꓝꓲˍ ꓠꓬꓲ ꓫꓸ ꓟꓳ ꓐꓯˍ ꓟ ꓕꓱ ꓟ ꓠꓬ ꓣꓳ ꓚꓬꓹ ꓓꓴ ꓟ ꓥꓳ꓿ ꓥꓳꓽ ꓙꓱ ꓡꓲ ꓕꓱ ꓕꓲ ꓝꓲꓸ ꓠꓯꓸꓼ ꓗꓪ ꓐꓯ ꓕꓯ ꓠꓬ ꓥꓪ ꓜꓽꓳ ꓠꓴ ꓐꓹ ꓐ ꓟꓹ ꓟ ꓟꓸ ꓘꓶꓽ ꓔꓯ ꓬꓲ ꓜꓶ ꓐꓰ ꓠ ꓠꓹ ꓐꓰ ꓥꓳꓽ ꓙꓱ ꓐꓳ ꓢꓴ ꓠꓯꓸꓼ ꓟꓲ ꓕꓱ ꓡꓱ ꓐꓳ ꓔ꓿ ꓠꓴ ꓜꓶꓻ ꓦꓬꓼ ꓠꓬꓲ ꓠꓯꓸꓼ ꓗꓪ ꓙꓵꓻ ꓡ ꓜꓳꓽ ꓡ ꓓꓴ ꓥ ꓪ꓿ ꓮꓳ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓜꓽ ꓓꓴ ꓓꓳꓻ ꓓꓴ ꓕꓲ ꓠꓯꓼ ꓡꓰ ꓕꓲ ꓠꓯꓼ ꓜꓽ ꓠ ꓔ ꓟ ꓜꓽ ꓓꓴ ꓓꓳꓻ ꓓꓴ ꓟꓽ ꓫꓸ ꓟꓽ ꓟꓶ ꓜꓽ ꓪ ꓠꓬꓲ ꓪꓴ-ꓢ ꓠꓴ ꓔꓯ ꓫꓸ ꓟꓳ ꓐꓰ ꓠꓬꓲꓽ ꓘꓶꓽ ꓠꓯꓹ ꓕꓱ ꓟ ꓔꓯ ꓐꓯ ꓖꓰ ꓓꓴ ꓥ ꓪ꓿ ꓟꓴꓽ ꓖꓪ ꓕꓳ ꓶ 65 ꓕꓱ 10 ꓝꓲꓸ 11 ꓝꓲꓸ ꓗꓪ ꓡꓳꓸ ꓠꓬ ꓕꓯ ꓡꓽ ꓘꓶꓽ ꓟꓽ ꓚꓱꓹ ꓗꓪ ꓠꓴ ꓡꓰ ꓟꓴꓽ ꓗꓪ ꓗꓪ ꓐꓰ ꓟꓶꓽ ꓦ ꓦ ꓩꓴ ꓡ ꓢꓲ ꓟꓲ ꓠꓯ ꓔꓯ ꓠꓱ ꓡꓰ ꓢꓴ꓾ ꓟꓲ ꓠꓯ ꓔꓯ ꓠꓱ ꓡꓰ ꓢꓲ ꓠꓲ ꓔꓶ ꓔ ꓟ ꓜꓽ ꓪꓴꓽ ꓡꓳ ꓪꓴꓽ ꓙꓲ ꓡ ꓟꓬꓽ ꓡ ꓐꓶꓹ ꓡ ꓝꓲ ꓢꓲ ꓠꓲ ꓜꓽ ꓪꓴꓽ ꓡꓳ ꓪꓴꓽ ꓟꓬꓹ ꓫ ꓟꓶ ꓡꓰꓳ ꓐꓰ ꓟꓴꓽ ꓖꓪ 65 ꓕꓱ 10 ꓝꓲꓸ 11 ꓝꓲꓸ ꓠꓯꓸꓼ ꓗꓪ ꓕꓱ ꓡꓱ ꓐꓳ ꓔ ꓡꓳ꓿ ꓖꓳ ꓡꓱ ꓥ ꓟꓲ ꓑꓶꓸ ꓓꓴ ꓠꓬꓲꓸ ꓟꓲ ꓦ ꓟꓲ ꓔꓯ ꓟꓳꓸ ꓐꓯ ꓥꓳ ꓐꓯ ꓠꓬ ꓦ ꓟꓲ ꓟꓲꓽ ꓬꓰ ꓢꓴ ꓙꓽ ꓜꓲꓼ ꓥ꓿ ꓠꓬꓲꓸ ꓟꓲ ꓔꓲ ꓗꓪ ꓣꓳꓽ ꓙꓵꓻ ꓢꓴ ꓟ ꓠꓽ ꓠꓲ ꓦ ꓟꓲ ꓕꓲ ꓡꓯꓼ ꓖꓶ ꓟꓽ ꓬꓰ ꓔ ꓪ ꓑꓶꓸ ꓓꓴ ꓣꓳꓽ ꓟꓽ ꓙꓽ ꓜꓲꓼ ꓡ꓿ ꓟꓽ ꓙꓽ ꓜꓲꓼˍ ꓥ ꓟꓲ ꓧꓶꓸ ꓕꓯ ꓣꓳ ꓠꓬꓲˍ ꓚꓳꓸ ꓡ ꓕꓯ ꓮꓽ ꓐꓽ ꓟ ꓐꓴ ꓦ ꓟꓲ ꓬꓰˍ ꓟ ꓑꓶꓸ ꓫꓴꓸ ꓜꓽ ꓔꓶˍ ꓟ ꓬꓲ ꓫꓵꓹ ꓙꓵꓽ ꓔꓯ ꓙꓽ ꓜꓲꓼ ꓛꓲ ꓠ ꓔ ꓥ꓿ ꓮ ꓟꓶ ꓟꓴ ꓢꓲꓽ ꓫꓬ ꓔꓳ ꓕꓲ ꓝꓲꓸ ꓬꓳ-ꓐꓲ 22 ꓕꓱ 25 ꓝꓲꓸ ꓗꓪ ꓮꓸ ꓫꓵˍ ꓟꓲ ꓬꓰ ꓐ ꓡ ꓢꓴ ꓠꓽ ꓠꓴ ꓐꓱ ꓶ ꓒꓴ ꓘꓴꓸ ꓒꓬꓱꓼ ꓡ ꓥꓳ꓾ ꓠꓴ ꓐꓱ ꓶ ꓫꓵꓻ ꓘꓴꓸ ꓒꓬꓱꓼ ꓡ ꓥꓳ꓿ ꓮꓸ ꓫꓵˍ ꓟꓲ ꓬꓰ ꓐ ꓡ ꓢꓴ ꓪꓴ-ꓢ ꓠꓬ ꓠꓴ ꓐꓱ ꓶ ꓒꓴˍ ꓟꓲ ꓖꓳ ꓗꓪ ꓥꓳ꓾ ꓫꓵˍ ꓟꓲ ꓖꓳ ꓗꓪ ꓥꓳ꓾ ꓒꓵꓽ ꓡꓳ ꓙꓲˍ ꓟꓲ ꓖꓳ ꓗꓪ ꓥ ꓪ꓿ ꓬꓳ-ꓐꓲ ꓜꓶꓻ ꓦꓬꓼ ꓠꓬꓲ ꓠꓯꓸꓼ ꓗꓪ ꓬꓳ-ꓐꓲ ꓡꓰ ꓐꓳ ꓓꓳ ꓡ ꓟ ꓠꓬ ꓮꓸ ꓫꓵˍ ꓟꓲ ꓬꓰ ꓐ ꓡ ꓢꓴ ꓪꓴ-ꓢ ꓠꓬ ꓒꓴ ꓘꓴꓸ ꓫꓵꓻ ꓘꓴꓸ ꓥꓪ ꓠꓴꓽ ꓐꓱ ꓶ ꓠꓬ ꓒꓴ ꓘꓴꓸ ꓫꓵꓻ ꓘꓴꓸ ꓥ ꓪ ꓐꓰ ꓐꓳ ꓔ ꓡꓳ꓿ ꓠꓬꓲꓸ ꓟꓲ ꓔꓶ ꓤ ꓔꓶ ꓓꓳꓽˍ ꓟ ꓙ ꓖꓴ ꓠꓯꓸꓼ ꓗꓪ ꓮꓽ ꓘꓶꓸ ꓟꓽ ꓐꓯ ꓔꓬ꓿ ꓦ ꓟꓲ ꓣꓱꓽ ꓢꓴ ꓠꓬ ꓮꓽ ꓖ ꓟꓵꓽ ꓗꓪ ꓦ ꓟꓲ ꓣꓱꓽ ꓢꓴ ꓘꓶꓻ ꓠꓯ ꓘꓶꓻ ꓢꓴ ꓮꓽ ꓑꓴ ꓮꓸ ꓒꓵꓽ ꓔꓶ ꓢꓴ ꓚ ꓥꓳ ꓐꓯ ꓠꓬ ꓪꓴꓸ ꓕꓲ ꓛꓱꓽ ꓟ ꓜꓶꓸ ꓜꓶꓸ ꓚ ꓠ ꓔ ꓥꓳ꓿ ꓮ ꓟꓶ ꓣꓳ ꓔꓯ ꓠꓬ ꓪꓴꓸ ꓟ ꓚ ꓖꓶ ꓠꓬ ꓮꓽ ꓘꓶꓸ ꓮꓽ ꓜꓳꓽ ꓗꓷ ꓶ ꓡꓰ ꓕꓯ ꓮ ꓟꓶ ꓠꓽ ꓠꓲ ꓒꓴ ꓘꓴꓸ ꓫꓵꓻ ꓘꓴꓸ ꓟ ꓔꓯ ꓚ ꓠ ꓔ꓿ ꓒꓴ ꓘꓴꓸ ꓫꓵꓻ ꓘꓴꓸ ꓓꓵ ꓟ ꓠꓽ ꓠꓲ ꓠꓬꓲꓸ ꓟꓲ ꓣꓳ ꓢꓪꓸ ꓠꓬꓲ ꓟꓲ ꓠꓯ ꓕꓱ ꓟ ꓗꓪ ꓠꓯ ꓟꓷꓽ ꓠꓷꓹ ꓜꓽ ꓗꓷ ꓩꓴ ꓖꓳ ꓓꓱꓽ ꓖꓪꓽ ꓪ ꓡꓰ ꓕꓲ ꓠꓬꓲ ꓐꓱ ꓶ ꓕꓲ ꓠꓬꓲ ꓢꓯꓸ ꓔꓬ ꓔ ꓑꓳꓸ ꓜꓽ ꓪ ꓓꓳ ꓪ ꓕꓯ ꓖꓳ ꓟ ꓥꓳ꓿ ꓖꓳ ꓡꓱ ꓥ ꓟ ꓑꓶꓸ ꓓꓴ ꓣꓳ ꓠꓬꓲꓸ ꓟꓲ ꓕꓱ ꓫꓵꓽ ꓟꓵꓽ ꓗꓪ ꓛꓲ ꓡ ꓢꓲ ꓠꓬꓲ ꓒꓴ ꓧꓪ ꓡꓳ ꓧꓪ ꓤ ꓮꓽ ꓢꓲ ꓠꓲ ꓦ ꓐ ꓕꓲ ꓟ ꓡꓰ ꓕꓲ ꓟ ꓗꓪ ꓪꓴ-ꓢ ꓡꓰ ꓶꓼ ꓛꓳ ꓫꓱꓹ ꓛꓳ ꓝꓲˍ ꓕꓱ ꓟ ꓪꓴꓸ ꓠꓬꓲ ꓜꓽ ꓓꓴ ꓓꓳ ꓓꓴ ꓕꓱ ꓗꓪ ꓪ ꓜꓽ ꓮꓽ ꓑꓴ ꓖꓶ ꓕꓱ ꓗꓪ ꓥꓳ꓾ ꓮꓸ ꓒꓵꓽ ꓖꓶ ꓕꓱ ꓗꓪ ꓥꓳ꓾ ꓮꓽ ꓠꓳꓸ ꓖꓶ ꓕꓱ ꓗꓪ ꓥꓳ꓿ ꓕꓲ ꓛꓬ ꓗꓪ ꓠꓯꓹ ꓞꓲ ꓬꓲ ꓦ ꓫꓵꓽ ꓖꓶ ꓕꓱ ꓗꓪ ꓔꓶˍ ꓥꓳ꓿ ꓣꓳ ꓮ ꓑ ꓮ ꓬꓯꓼ ꓟꓽ ꓜꓽ ꓫꓵꓽ ꓖꓶ ꓮꓽ ꓙꓵ ꓕꓱ ꓗꓪ ꓙꓳˍ ꓥꓳ꓿ ꓧꓪꓽ ꓒꓴ ꓜꓽ ꓫꓵꓽ ꓖꓶ ꓕꓱ ꓗꓪ ꓥꓳ꓾ ꓮꓸ ꓫꓵ ꓜꓽ ꓫꓵꓽ ꓖꓶ ꓕꓱ ꓗꓪ ꓥꓳ꓿ ꓦ ꓐ ꓕꓲ ꓟ ꓡꓰ ꓕꓲ ꓟ ꓗꓪ ꓣꓳ ꓔꓯ ꓒꓴ ꓣꓳ ꓬꓲ ꓦꓬꓼ ꓠꓬꓲ ꓐꓲ ꓡꓰ ꓕꓯ ꓒꓴ ꓡ ꓘꓹ ꓒꓴ ꓕꓵꓼ ꓪ ꓡ ꓟ ꓕꓱ ꓟ ꓗꓪ ꓐꓰ ꓮꓽ ꓙꓵ ꓡꓱꓸꓼ ꓠꓬ ꓖꓳ ꓗꓪ ꓐꓲ ꓜꓲꓼ ꓡꓰ ꓟ ꓪꓴ-ꓢ ꓡꓰ ꓣꓳ ꓔꓯ ꓕꓱ ꓡꓱ ꓬꓰ ꓝꓸ꓿ ꓖꓳ ꓡꓱ ꓬꓰˍ ꓟ ꓤ ꓟꓶ ꓠꓬꓲ ꓠꓯꓸꓼ ꓗꓪ ꓟꓽ ꓠꓹ ꓟꓽ ꓒꓬꓽ ꓟꓶꓽ ꓦ ꓦ ꓖꓶˍ ꓟ ꓡꓰ ꓐꓰ ꓧꓪꓸ ꓧꓪ ꓓꓽ ꓓ ꓛꓲ ꓪꓵꓽ ꓡꓯꓼ ꓪꓵꓽ ꓢꓯꓼ ꓥ ꓟꓲ ꓢꓯꓼ ꓙꓳ ꓝꓲ꓿ ꓖꓳ ꓟ ꓓꓯꓽ ꓢꓲ ꓗꓪ ꓙꓲ ꓙꓲ ꓡꓽ ꓡ ꓟ ꓗꓪ ꓟꓳꓻ ꓓꓳ ꓑꓵꓽ ꓡꓰ ꓙꓲˍ ꓥ ꓟꓲ ꓙꓲ ꓙꓲ ꓡꓽ ꓡ ꓟ ꓗꓪ ꓙꓲ ꓣꓳ ꓓꓴ ꓮꓽ ꓘꓶꓸ ꓟꓽ ꓔꓳꓹ ꓜꓳ꓿ ꓠꓯ ꓞꓲꓼ ꓦꓲ ꓗꓪ ꓦ ꓐꓯꓹ ꓟꓯꓼ ꓔ ꓠ ꓗ ꓡ ꓕꓽ ꓠꓽ ꓦꓲ ꓟ ꓗꓪ ꓮꓸ ꓫꓵ ꓟꓽ ꓗꓷ ꓡ꓿ ꓖꓳ ꓡꓱ ꓫꓵꓽ ꓙꓲ ꓣꓳ ꓓꓴ ꓮꓽ ꓙꓵ ꓗꓪ ꓟꓲ ꓪꓴ-ꓢ ꓡꓰ ꓚꓬꓴ ꓚ ꓢꓲ ꓠꓬꓲ ꓜꓽ ꓪ ꓓꓳ ꓪ ꓚ ꓒꓴ ꓧꓪ ꓡꓳ ꓧꓪ ꓟ ꓗꓪ ꓪꓴ-ꓢ ꓡꓰ ꓶꓼ ꓤ ꓫꓱꓹ ꓤ ꓟꓶ ꓝꓲ ꓢꓲ ꓠꓬꓲ ꓜꓻ ꓦꓲ ꓟꓶꓽ ꓠꓲ ꓟꓽ ꓧꓳꓸ ꓠꓴ ꓪꓽ ꓦꓲ ꓕꓲ ꓜꓽ ꓜꓽ ꓓꓰꓽ ꓜꓽ ꓠꓲ ꓐꓰ ꓮꓽ ꓟ ꓡꓰ ꓟꓽ ꓐꓯ ꓚꓳˍ꓿ ꓪꓽ ꓡꓰ ꓥ ꓟ ꓑꓶꓸ ꓓꓴ ꓪꓴ-ꓢ ꓔꓯ ꓫꓸ ꓟꓳ꓿ ꓕꓲ ꓠꓬꓲ ꓐꓱ ꓕꓲ ꓠꓬꓲ ꓜꓽ ꓓꓴ ꓓꓳ ꓓꓴ ꓒꓴ ꓤ ꓫꓵꓻ ꓤ ꓪꓴ-ꓢ ꓡꓰ ꓬꓲ ꓚꓱꓽ ꓟ ꓬꓲ ꓙꓽ ꓖꓶ ꓡ ꓠꓬꓲ ꓪꓴ-ꓢ ꓔꓯ ꓫꓸ ꓟꓳ ꓐꓰ ꓠꓬꓲ ꓘꓶꓽ ꓕꓲ ꓗꓪ ꓥ꓿ ꓢ ꓘꓶꓻ ꓕꓲ ꓘꓶ ꓓꓵꓽ ꓓꓵꓽ ꓓꓳ ꓓꓳ ꓬꓰˍ ꓟ ꓗꓪ ꓪꓴ-ꓢ ꓡꓰ ꓫ ꓙꓽ ꓠꓬꓲ ꓫꓸ ꓟꓳ ꓐꓰ ꓐꓯ ꓙꓲꓽ ꓙꓳ ꓥ꓿ ꓟꓴꓽ ꓖꓪ ꓕꓳ ꓶ 91 ꓕꓱ 16 ꓝꓲꓸ ꓗꓪ ꓮ ꓟꓶ ꓗꓪ ꓐꓰ ꓮ ꓕꓯꓽ ꓥ ꓟꓲ ꓠꓴ ꓓꓵꓽ ꓡ ꓟ ꓐꓰ ꓓꓳ ꓙꓰˍ ꓟ ꓓꓵꓽ ꓓꓵꓽ ꓓꓳ ꓓꓳ ꓬꓰˍ ꓟ ꓮꓽ ꓙꓵ ꓗꓪ ꓪꓴ-ꓢ ꓡꓰ ꓠꓴ ꓔꓯ ꓔ ꓙ ꓥꓳ ꓐꓰ ꓪꓴ-ꓢ ꓙ ꓟꓳ ꓘꓶꓽ ꓢ ꓘꓶꓽ ꓕꓲ ꓘꓶꓽ ꓗꓪ ꓠꓬ ꓓꓵꓽ ꓓꓳˍ ꓟ ꓓꓵꓽ ꓓꓳˍ ꓟ ꓐꓯˍ ꓟ ꓕꓱ ꓟ ꓠꓽ ꓠꓲ ꓮꓽ ꓠꓱ ꓞꓳ ꓟꓶꓽ ꓓꓵꓽ ꓓꓳˍ ꓠꓬ ꓪꓴꓸ ꓠꓬ ꓬꓰ ꓙꓲ ꓟꓽ ꓣꓳ ꓙꓲ ꓣꓳ ꓓꓴ ꓟꓽ ꓙꓳ꓿ ꓛꓲ ꓒꓯꓹ ꓙꓽ ꓥꓳꓽ ꓔꓳꓹ ꓙ ꓖꓴ ꓫꓱꓽ ꓠꓴ ꓜ ꓟꓴ ꓠ ꓔ ꓖꓶ ꓜ ꓟꓴ ꓠ ꓥ ꓛꓲ ꓟ ꓗꓪ ꓖꓶ ꓛꓲ ꓥ ꓐꓯ ꓠ ꓥ꓿ ꓮ ꓟꓶ ꓣꓳ ꓜꓶꓻ ꓦꓬꓼ ꓠꓬꓲ ꓗꓪ ꓓꓵꓽ ꓓꓳˍ ꓟ ꓠꓽ ꓠꓲ ꓖꓳ ꓡꓱ ꓟꓽ ꓔ꓿ ꓮꓸ ꓫꓵ ꓔ ꓥ꓿ ꓕꓲ ꓟꓬ ꓞꓲꓹ ꓗꓪ ꓟꓲꓽ ꓦꓲ ꓒꓲꓽ ꓒꓲꓽ ꓖꓲ ꓚꓳꓹ ꓕꓲ ꓫꓵꓽ ꓟ ꓕꓲ ꓫꓵꓽ ꓗꓷ ꓡꓰ ꓥꓳ ꓐꓯ ꓠꓬ ꓪꓴꓸ ꓗꓪ ꓒꓵꓽ ꓪꓴꓸ ꓗꓪ ꓔꓲꓸ ꓡꓱꓸ ꓟ ꓓꓰꓽ ꓥ ꓠꓽ ꓙꓱ ꓦꓲ ꓟ ꓠꓽ ꓮ ꓕꓽ ꓕꓲ ꓞꓲꓹ ꓟꓽ ꓜꓶꓽ ꓠꓬꓲ ꓖꓳ ꓡꓱ ꓖꓶ ꓠꓲ ꓕꓲ ꓧꓪꓹ ꓜꓶꓽ ꓠꓬꓲ ꓓꓽ ꓠꓽ ꓡꓱꓽ ꓖꓴ ꓡꓱꓼ ꓡ ꓪ ꓡꓰ ꓓꓵꓽ ꓙ ꓠꓬꓲ ꓥ꓿ ꓒꓴ ꓕꓴ ꓐꓯ ꓠꓲ ꓡꓱꓽ ꓖꓴ ꓟ ꓗꓪ ꓡꓱꓼ ꓡ ꓪ ꓡꓰ ꓔ ꓪ꓿ ꓳ ꓟ ꓠꓬ ꓟꓴꓽ ꓗꓪ ꓙꓱ ꓙ ꓢꓲ ꓕꓱ ꓙꓱ ꓞꓰꓻ ꓡ ꓡ ꓡꓰ ꓐꓯ ꓠꓬꓲ ꓟꓶ ꓮ ꓡ ꓡꓰ ꓐꓯ ꓠꓬꓲ ꓟꓶ ꓡꓰ ꓐꓯ ꓠꓬꓲ ꓟꓶ ꓕꓱ ꓡꓰ ꓥꓳ ꓡ ꓥ꓿ ꓳ ꓡꓰ ꓐꓶꓽ ꓟꓬ ꓙꓳ ꓙꓱ ꓙ ꓢꓲ ꓜꓴ ꓟ ꓠꓯ ꓕꓱ ꓡꓰ ꓙꓱ ꓙ ꓢꓲ ꓜꓴ ꓟ ꓠꓴ ꓠꓴ ꓕꓳ ꓟꓽ ꓜꓳꓽ ꓬꓰ ꓕꓲ ꓕꓳ ꓞꓰꓻ ꓙꓱ ꓙꓱ ꓫꓵꓸ ꓒ ꓟ ꓘꓳ ꓓꓻ ꓟ ꓓꓯ ꓡ ꓢꓲ ꓟꓸ ꓗ ꓢꓲ ꓫꓵꓸ ꓪꓴꓽ ꓡ ꓟ ꓐꓯ ꓛꓱꓼ ꓙ ꓙꓵ ꓮ ꓡꓲ ꓖꓳ ꓡ ꓠꓹ ꓔꓳ ꓫꓵꓽ ꓬꓲ ꓦ ꓬꓲ ꓔꓴ ꓟ ꓕꓱ ꓡꓱ ꓫꓵꓽ ꓙꓲ ꓣꓳ ꓓꓴ ꓓꓵꓽ ꓓꓵꓽ ꓓꓳ ꓓꓳ ꓬꓰˍ ꓟ ꓗꓪ ꓙꓲ ꓣꓳ ꓓꓴ ꓐꓯˍ ꓠꓬ ꓕꓱ ꓡꓱ ꓫꓵꓽ ꓥ ꓪ꓿ ꓕꓱ ꓡꓱ ꓫꓵꓽ ꓗꓪ ꓪꓴ-ꓢ ꓡꓰ ꓠꓴ ꓔꓯ ꓫꓬꓻ ꓙ ꓥꓳ ꓐꓰ ꓟꓴꓽ ꓖꓪ ꓕꓳ ꓶ 91 ꓕꓱ 16 ꓝꓲꓸ ꓠꓯꓸꓼ ꓗꓪ ꓐꓯˍ ꓟ ꓠꓬꓲꓸ ꓟꓲ ꓣꓳ ꓔꓯ ꓫꓬꓻ ꓙ ꓟ ꓪꓴꓸ ꓠꓬꓲ ꓙꓱ ꓦꓲ ꓜꓶꓽ ꓢꓴ ꓥ ꓟꓲ ꓟꓳꓻ ꓓꓳ ꓜꓶꓽ ꓢꓴ ꓥ ꓟꓲ ꓮꓸ ꓫꓵ ꓜꓶꓽ ꓢꓴ ꓥ ꓟꓲ ꓕꓱ ꓡꓱ ꓐꓰ ꓧꓪꓽ ꓗꓳ ꓓꓱ ꓧꓪꓸ ꓧꓪ ꓓꓻ ꓓ ꓢꓯꓸ ꓔꓬ ꓪ ꓠꓬꓲ ꓪꓴ-ꓢ ꓔꓯ ꓫꓸ ꓟꓳ ꓐꓯˍ ꓟ ꓣꓳ ꓠꓽ ꓜꓶꓸ ꓜꓶꓸ ꓡꓰ ꓐꓯ ꓙꓲꓽ ꓙꓳˍ ꓐꓷ꓿ ꓮꓸ ꓫꓵ ꓪꓴꓸ ꓠꓬꓲ ꓥ ꓐꓯ ꓓ ꓡꓳꓸ ꓟꓬꓸ ꓜꓶꓽ ꓗꓹ ꓬꓰ ꓖꓪ ꓡꓳꓸ ꓮꓸ ꓔꓳꓸ ꓮꓸ ꓔꓳꓸ ꓦꓲ ꓗꓪ ꓜꓶꓽ ꓗꓹ ꓙꓰ ꓠꓬꓲ ꓣꓳ ꓮꓸ ꓔꓳꓸ ꓦꓲ ꓟ ꓓꓳꓽ ꓓꓳ ꓔ ꓟ ꓒꓯꓼ ꓥꓪ ꓗꓪ ꓙꓵꓻ ꓡꓰ ꓠꓬ ꓡꓯ ꓐꓹ ꓐ ꓡꓰ ꓐꓯ ꓠꓬꓲ ꓟꓽ ꓟꓶ ꓪ꓿ ꓮ ꓡꓲ ꓖꓲ ꓡ ꓓꓴ ꓮꓽ ꓓꓲ ꓥ ꓪ꓿ ꓖꓳ ꓡꓱ ꓥ ꓟꓲ ꓕꓱ ꓡꓱ ꓫꓵꓽ ꓙꓲ ꓣꓳ ꓓꓴ ꓦꓲ ꓗꓪ ꓜꓶꓽ ꓢꓲ ꓠꓲ ꓣꓳ ꓔꓯ ꓪꓴ-ꓢ ꓡꓰ ꓦꓬꓼ ꓠ ꓠꓬꓲ ꓠꓽ ꓞꓲ ꓠꓬꓲꓸ ꓟꓲ ꓕꓱ ꓗꓪ ꓬꓲ ꓘꓳꓼ ꓬꓲ ꓠꓬꓲ ꓚꓳ ꓛꓲ ꓡ ꓕꓲ ꓘꓳꓼ ꓗꓪ ꓕꓲ ꓧꓪꓹ ꓪꓴ-ꓢ ꓔꓯ ꓫꓸ ꓟꓴ ꓐꓯˍ ꓟ ꓡꓰ ꓐꓰ ꓕꓱ ꓡꓱ ꓫꓵꓽ ꓬꓲ ꓙꓵꓽ ꓗꓪ ꓣꓳ ꓔꓯ ꓢꓯꓸ ꓔꓬ ꓝꓸ ꓠꓬꓲ ꓐꓹ ꓐ ꓪꓴ-ꓢ ꓳ ꓠꓴ ꓔꓯ ꓫꓸ ꓟꓳ꓿ ꓕꓱ ꓟ ꓠꓬ ꓙꓱꓽ ꓫꓵꓸ ꓒ ꓜꓽ ꓘꓹ ꓠꓬꓲ ꓟꓽ ꓥ꓾ ꓟꓳꓻ ꓓꓳ ꓫꓵꓸ ꓒ ꓙꓽ ꓗꓴꓸ ꓠꓲꓹ ꓙꓳ ꓠꓬꓲ ꓟꓽ ꓥ꓿ ꓪꓴ-ꓢ ꓠꓴ ꓡꓰ ꓡꓳꓸ ꓙ ꓟ ꓑꓶꓸ ꓓꓴ ꓥꓪ ꓠꓴꓽ ꓔꓯ ꓚꓬꓴ ꓙ ꓠꓬꓲ ꓥꓪ ꓠꓴꓽ ꓢꓯꓸ ꓔꓬ ꓪ ꓠꓬꓲ ꓐꓹ ꓐ ꓪꓴ-ꓢ ꓳ ꓠꓴ ꓔꓯ ꓫꓸ ꓟꓳ꓿ ꓫꓸ ꓟꓳ ꓟꓽ ꓜꓶꓻ ꓙꓳ ꓟꓯꓻ ꓙꓳ ꓢꓲ ꓠꓬꓲ ꓠꓴ ꓟꓲꓽ ꓗꓪ ꓥ ꓟꓲ ꓦ ꓗꓪ ꓥ ꓟꓲ ꓬꓲ ꓢꓶꓽ ꓟꓯꓹ ꓓꓵꓽ ꓐ ꓡ ꓟ ꓠꓴ ꓡꓰ ꓬꓰ ꓙ ꓡꓯ ꓐꓯˍ ꓟ ꓪꓴ-ꓢ ꓔꓯ ꓫꓸ ꓟꓳ ꓙꓲꓽ ꓙꓳˍ ꓟ ꓓꓵꓽ ꓓꓳˍ ꓟ ꓗꓪ ꓥ ꓐꓷ꓿ ꓡꓲ ꓘꓶꓽ ꓕꓲ ꓘꓶꓽ꓾ ꓡꓲ ꓘꓶꓽ ꓕꓲ ꓘꓶꓽ ꓗꓪ ꓥꓳ ꓐꓯ ꓠꓬ ꓜꓽ ꓙꓳ ꓠꓱ ꓙꓳ ꓝꓲˍ ꓠꓬꓲ ꓫꓸ ꓟꓳ ꓐꓯ ꓠ ꓔ ꓥꓳ꓿ ꓪꓴꓸ ꓖꓶ ꓜꓽ ꓟꓽ ꓙꓳ ꓢꓴ ꓠꓽ ꓠꓲ ꓠꓲꓽ ꓟ ꓪꓴꓸ ꓠꓬꓲ ꓕꓽ ꓫꓸ꓿ ꓜꓽ ꓙꓳ ꓠꓱ ꓙꓳ ꓝꓲˍ ꓠꓬꓲ ꓫꓸ ꓟꓳ ꓐꓯˍ ꓟ ꓠꓬ ꓟꓴꓽ ꓖꓪ ꓕꓳ ꓶ 127 ꓕꓱ 3 ꓝꓲꓸ ꓠꓯꓸꓼ ꓗꓪ ꓜꓽ ꓙꓳ ꓠꓱ ꓙꓳ ꓕꓱ ꓡꓱ ꓫꓵꓽ ꓬꓲꓼ ꓧꓳꓽ ꓧꓪꓽ ꓗꓪ ꓐꓰ ꓟꓶˍ ꓟ ꓜꓽ ꓠꓱ ꓕꓱ ꓡꓱ ꓙꓳ ꓙꓳˍ ꓟ ꓑꓶꓸ ꓓꓴ ꓪꓴ-ꓢ ꓳ ꓠꓴ ꓔꓯ ꓫꓸ ꓟꓳ ꓐꓯ ꓙꓲ ꓙꓳˍ꓿ ꓮꓸ ꓫꓵ ꓪꓴꓸ ꓠꓬꓲ ꓥ ꓐꓯ ꓕꓯ ꓕꓲ ꓗꓪ ꓣꓳ ꓔꓯ ꓞꓳ ꓟꓳꓽ ꓕꓲ ꓟ ꓠꓻ ꓔꓬ ꓥꓳ꓿ ꓬꓲ ꓤ ꓬꓲ ꓠꓱ ꓟꓽ ꓙꓳˍ ꓐꓯ ꓬꓲ ꓠꓽ ꓟꓶ ꓮꓽ ꓓꓴ ꓡꓲ ꓗ ꓡꓰ ꓟꓽ ꓢꓷ ꓪ꓿ ꓖꓳ ꓡꓱ ꓥ ꓟꓲ ꓬꓲ ꓟꓲꓽ ꓙꓳ ꓬꓲ ꓤ ꓬꓲ ꓠꓱ ꓙꓳ ꓕꓲ ꓦꓲ ꓡ ꓞꓳ ꓙꓳˍ ꓟ ꓑꓶꓸ ꓓꓴ ꓠꓬꓲꓸ ꓟꓲꓽ ꓜꓻ ꓒꓲꓹ ꓫꓱ ꓖꓴ ꓢꓴ ꓮꓸ ꓫꓵ ꓮꓸ ꓫꓵ ꓖꓳ ꓓꓱ ꓞꓲꓽ ꓖꓴ ꓢꓴ ꓮꓽ ꓙꓵ ꓡꓱꓸ ꓖꓳ ꓗꓪ ꓙꓳ ꓞꓹ꓿ ꓜꓽ ꓙꓳ ꓠꓱ ꓙꓳˍ ꓟ ꓑꓶꓸ ꓓꓴ ꓟꓲ ꓠꓯ ꓗꓪ ꓠꓬ ꓮ ꓡꓲ ꓟ ꓡꓰ ꓟꓳꓽ ꓠ ꓟꓳꓽ ꓡ ꓥꓳ꓿ ꓟꓳꓽ ꓚꓰꓼ ꓓꓴ ꓟ ꓥ ꓪ꓿ ꓖꓳ ꓡꓱ ꓥ ꓟꓲ ꓜꓽ ꓙꓳ ꓠꓱ ꓙꓳˍ ꓕꓽ ꓟꓳꓽ ꓡ ꓖꓶ ꓠꓲ ꓬꓲꓼ ꓔ ꓖꓴ ꓤ ꓖꓶ ꓢ ꓢ ꓔꓲ ꓒꓰꓹ ꓒꓶꓸ ꓤ ꓖꓶ ꓡꓶꓸ ꓪꓴꓽ ꓢꓴ ꓖꓶ ꓙꓳ ꓦꓲ ꓪꓴꓸ ꓡꓰ ꓥ ꓪ ꓑꓶꓸ ꓓꓴ ꓪꓴ-ꓢ ꓠꓴ ꓔꓯ ꓫꓸ ꓟꓴ ꓐꓯˍ ꓟ ꓕꓱ ꓡꓱ ꓐꓯ ꓙꓲꓽ ꓙꓳˍ꓿ ꓪꓴꓸ ꓔꓯ ꓜꓽ ꓠꓱ ꓕꓱ ꓟ ꓔꓯ ꓪꓴꓸ ꓡꓰ ꓫꓸ ꓟꓴ ꓐꓯ ꓖꓶ ꓗꓸ ꓠꓯꓸ ꓠꓽ ꓠꓲ ꓮꓸ ꓫꓵ ꓕꓲ ꓟ ꓐꓯ ꓠ ꓔ ꓥ ꓐꓯ ꓔꓯ ꓐꓹ ꓐ ꓪꓴ-ꓢ ꓳ꓾ ꓥꓪ ꓠꓴ ꓔꓯ ꓖꓶ ꓜꓽ ꓠꓱ ꓕꓱ ꓡꓱ ꓤ ꓖꓶ ꓡ ꓠꓬꓲ ꓜꓽ ꓠꓱ ꓕꓱ ꓟ ꓖꓶ ꓬꓲ ꓠꓲꓹ ꓟ ꓠꓯꓸꓼ ꓗꓪ ꓠꓴ ꓔꓯ ꓙꓳ ꓒꓵꓽ ꓗꓪ ꓟ ꓬꓲ ꓠꓲꓹ ꓟ ꓠꓯꓸꓼ ꓗꓪ ꓗꓷ ꓖꓶ ꓟ ꓠꓴ ꓥꓪ ꓔꓯ ꓠꓲꓹ ꓠꓵ ꓢꓲ ꓥꓪ ꓠꓴ ꓔꓯ ꓜꓽ ꓙꓳ ꓠꓱ ꓙꓳ ꓝꓸ ꓠꓬꓲ ꓜꓽ ꓠꓱ ꓕꓱ ꓟ ꓪꓴꓽ ꓡ ꓢꓷꓸ ꓡ ꓓꓻ ꓡ ꓢꓷꓸ ꓡ ꓕꓽ ꓖꓶ ꓐꓹ ꓐ ꓳ ꓠꓴ ꓔꓯ ꓙꓳ ꓒꓵꓽ ꓗꓪ ꓟ ꓠꓴ ꓔꓯ ꓠꓲꓹ ꓠꓵ ꓗꓪ ꓟ ꓮꓸ ꓟꓲꓽ ꓒꓬꓱꓼ ꓡ ꓝꓲ꓾ ꓮꓸ ꓐꓲ ꓒꓬꓱꓼ ꓡ ꓝꓲ꓿ ꓠꓱꓸ ꓐꓯꓼ ꓠꓱꓸ ꓫꓬꓹ ꓫꓵꓽ ꓡꓰ ꓘꓴ ꓟꓽ ꓛꓵ꓿ ꓪꓴ-ꓢ ꓔꓯ ꓙꓳ ꓒꓵꓽ ꓗꓴꓸ ꓕꓽ ꓠꓽ ꓮꓸ ꓫꓵ ꓥ ꓟꓲ ꓪꓴꓸ ꓗꓪ ꓙꓵꓽ ꓐꓲ ꓜꓲ ꓫꓵꓽ ꓥꓪ ꓮꓽ ꓐꓽ ꓟ ꓔꓯ ꓠꓲꓹ ꓠꓵ ꓟ ꓖꓳ ꓗꓪ ꓐꓲ ꓜꓲ ꓥꓳ꓾ ꓬꓲꓻ ꓙ ꓡꓯꓽ ꓘꓳ ꓟ ꓖꓳ ꓗꓪ ꓐꓲ ꓞꓹ ꓥꓳ꓾ ꓮꓸ ꓫꓵ ꓥ ꓟꓲ ꓮꓽ ꓙꓵ ꓖꓳ ꓗꓪ ꓐꓲ ꓞꓹ ꓥꓳ꓿ ꓪꓴ-ꓢ ꓔꓯ ꓟꓽ ꓙꓳ ꓒꓵꓽ ꓕꓽ ꓠꓴ ꓠꓬꓲ ꓜꓽ ꓡꓰ ꓜꓽ ꓘꓹ ꓠꓴ ꓔꓯ ꓚꓬ ꓡꓰ ꓟꓽ ꓚ ꓡ꓿ ꓪꓴꓸ ꓠꓬꓲ ꓪꓴ-ꓢ ꓔꓯ ꓙꓳ ꓒꓵꓽ ꓗꓪ ꓟ ꓮꓸ ꓟꓲꓽ ꓒꓬꓱꓼ ꓡ ꓝꓲ꓾ ꓪꓴ-ꓢ ꓔꓯ ꓙꓳ ꓒꓵꓽ ꓗꓪ ꓟ ꓜꓽ ꓒꓬꓱꓼ ꓡ ꓝꓲ ꓐꓯˍ ꓟ ꓜꓽ ꓙꓳ ꓠꓱ ꓙꓳ ꓢꓴ ꓠꓬ ꓕꓱ ꓡꓱ ꓐꓰ ꓪꓽ ꓘꓴ ꓠ ꓔꓳꓸ ꓫꓬꓹ ꓐꓷ꓿ ꓫꓸ ꓟꓳˍ ꓟ ꓐꓰ ꓪꓴ-ꓢ ꓔꓯ ꓓꓰꓽˍ ꓟ ꓟꓲ ꓕꓱ ꓡꓱ ꓬꓰ ꓠ ꓔ ꓥ꓿ ꓪꓴ-ꓢ ꓪꓴꓸ ꓠꓬꓲ ꓟꓽ ꓥ ꓕꓯ ꓠꓬ ꓮꓸ ꓫꓵˍ ꓟꓲ ꓒꓬꓱꓼ ꓡ ꓟꓽ ꓓ꓿ ꓬꓳ-ꓢꓯꓼ ꓪꓽ ꓑꓶꓸ ꓓꓴˍ ꓟꓲ ꓒꓬꓱꓼ ꓡ ꓟꓽ ꓓ ꓟꓯꓼ ꓓꓴ ꓟ ꓔꓯ ꓢꓲ ꓜꓽ ꓙꓳ ꓠꓱ ꓙꓳ ꓠꓬꓲ ꓪꓴ-ꓢ ꓔꓯ ꓫꓸ ꓟꓴ ꓮ ꓡꓲ ꓥꓳ ꓐꓯ ꓥꓳ ꓐꓯ ꓠꓬ ꓝꓮꓲ ꓥꓪ ꓘꓶꓻ ꓕꓲ ꓘꓶ ꓥꓪ ꓘꓶꓻ ꓕꓲ ꓘꓶ ꓗꓪ ꓠꓬ ꓞꓳ ꓞꓹ ꓟ ꓟꓽ ꓙꓳ ꓠꓬꓲ ꓪꓴ-ꓢ ꓔꓯ ꓫꓸ ꓟꓴ꓿ ꓞꓳ ꓞꓹ ꓐꓯˍ ꓟ ꓕꓱ ꓟ ꓠꓬ ꓕꓲ ꓘꓳ ꓡꓱ ꓕꓳ ꓕꓳ ꓶ 7 ꓕꓱ 39 ꓝꓲꓸ ꓗꓪ ꓜꓽ ꓖꓴ ꓢꓯꓸ ꓔꓬ ꓕ ꓑꓳꓸ ꓜꓽ ꓟꓶ ꓠꓬ ꓞꓳ ꓞꓹ ꓟ ꓥ ꓢꓲ ꓬꓲ ꓜꓽ ꓖꓴ ꓫꓵꓻ ꓕꓯ ꓠꓽ ꓬꓲ ꓠꓬ ꓢꓲ ꓒꓽ ꓠꓯꓸꓼ ꓗꓪ ꓮꓽ ꓟ ꓔꓯ ꓠꓲꓹ ꓒꓴ ꓙꓰˍ ꓟꓲ ꓠꓲꓹ ꓒꓴ ꓙꓰ ꓓꓻˍ ꓟ ꓥ ꓡꓳ꓿ ꓞꓳ ꓞꓹ ꓟ ꓔꓯ ꓟꓳꓸ ꓡꓳꓸ ꓠꓬꓹ ꓕꓯ ꓠꓬ ꓝꓮꓲ ꓕꓲ ꓟ ꓟ 7 ꓕꓱ 7 ꓝꓲꓸ ꓕꓲ ꓘꓳ ꓡꓱ ꓕꓳ 7 ꓕꓱ 7 ꓝꓲꓸ ꓗꓪ ꓞꓳ ꓑ ꓤ ꓮꓽ ꓙꓵ ꓥꓪ ꓐꓰ ꓕꓲ ꓡꓰ ꓒꓬꓱꓼ ꓡ ꓟ ꓔꓯ ꓥꓪ ꓠꓲꓹ ꓫꓸ ꓡꓳ꓿ ꓖꓳ ꓡꓱ ꓥ ꓟꓲ ꓣꓳ ꓕꓲ ꓣꓳ ꓡꓰ ꓕꓲ ꓣꓳ ꓔꓯ ꓪꓴ-ꓢ ꓡꓰ ꓖꓶ ꓔ ꓟ ꓡꓯꓼ ꓫꓴ ꓟꓽ ꓫꓱꓹ ꓡꓯꓽ ꓘꓳ꓿ ꓒꓳ-ꓡꓳ ꓠꓬ ꓦꓲ ꓢꓲ ꓟ ꓟꓽ ꓙꓳ ꓐꓯˍ ꓟ ꓕꓱ ꓗꓪ ꓢꓷꓸ ꓪ ꓓꓽ ꓥ꓿ ꓕꓲ ꓘꓳ ꓡꓱ ꓕꓳ ꓕꓳ ꓶ 7 ꓕꓱ 32 35꓾ 32 35 ꓗꓪ ꓕꓱ ꓡꓱ ꓥꓳ꓿ ꓥꓪ ꓠꓬ ꓠꓴ ꓪꓽ ꓔꓯ ꓙꓽ ꓫꓸ ꓝꓲ ꓠꓲꓹ ꓟꓽ ꓫꓵ꓾ ꓜꓽ ꓟꓶ ꓟꓽ ꓙꓳˍ ꓟ ꓞꓳ ꓑ ꓤ ꓠꓬ ꓢꓲ ꓒꓽ ꓔꓯ ꓮ ꓡꓲ ꓠꓲꓹ ꓒꓴ ꓡꓰ ꓝꓲ ꓠꓹ ꓟ ꓢꓲ ꓒꓽ ꓚꓱꓹ ꓔꓯ ꓠꓲꓹ ꓥꓪ ꓡꓳ꓿ ꓜꓽ ꓟꓶ ꓙꓳ ꓢꓴ ꓠꓽ ꓟꓲ ꓠꓯ ꓗꓪ ꓬꓲ ꓜꓽ ꓟꓶ ꓔꓯ ꓮ ꓡꓲ ꓐꓰ ꓠꓲꓹ ꓒꓴ ꓡꓰ ꓝꓲ ꓠꓹ ꓟ ꓚꓱꓹ ꓔꓯ ꓠꓲꓹ ꓥꓪ ꓡꓳ꓿ ꓠꓲꓹ ꓟ ꓠꓬ ꓐꓱ ꓡꓯꓽ ꓘꓳ ꓞꓹ ꓟ ꓐꓱ ꓡꓯꓽ ꓘꓳ ꓞꓹ ꓟ ꓥ ꓡꓳ꓿ ꓦꓲ ꓟꓽ ꓧꓪꓸ ꓢꓰꓽ ꓢꓴ ꓜꓽ ꓟꓶ ꓡꓯꓸ ꓚꓵ ꓠꓬ ꓧꓪꓽ ꓖꓳ ꓓꓱ ꓗꓪˍ ꓟꓲ ꓦ ꓗꓪˍ ꓟꓲ ꓢꓲ ꓚꓰꓸ ꓔ ꓢꓴ ꓬꓰ ꓠꓹ ꓟ ꓢꓲ ꓒꓽ ꓙ ꓖꓴ ꓔꓯ ꓠꓲꓹ ꓥꓪ ꓡꓳ꓿ ꓖꓳ ꓡꓱ ꓥ ꓟꓲ ꓝꓴꓲ ꓗꓷˍ ꓟ ꓜꓽ ꓟꓶ ꓠꓽ ꓟꓲ ꓠꓯ ꓗꓪ ꓬꓲ ꓜꓽ ꓖꓴ ꓔꓯ ꓮ ꓡꓲ ꓐꓰ ꓠꓲꓹ ꓒꓴ ꓡꓰ ꓝꓲ ꓠꓹ ꓟ ꓠꓲꓹ ꓥꓪ ꓡꓳ꓿ ꓠꓬꓲꓸ ꓟꓲ ꓜꓽ ꓖꓴ ꓜꓽ ꓟꓶ ꓟꓽ ꓙꓳ ꓢꓴ ꓐꓱ ꓶ ꓪꓴ-ꓢ ꓬꓲ ꓐꓯ ꓘꓶꓽ ꓗꓪ ꓞꓳꓹ ꓔ ꓟ ꓟꓽ ꓙꓳˍ ꓠꓬꓲ ꓪꓴ-ꓢ ꓔꓯ ꓫꓸ ꓟꓴ ꓐꓯˍ ꓟ ꓠꓬ ꓞꓳꓹ ꓔ ꓐꓯˍ ꓟ ꓠꓬ ꓜꓽ ꓖꓴ ꓙꓳ ꓡꓰ ꓠꓬ ꓞꓳꓹ ꓔ ꓥꓳ꓾ ꓜꓽ ꓟꓶ ꓙꓳ ꓡꓰ ꓠꓬ ꓞꓳꓹ ꓔ ꓥꓳ꓿ ꓕꓱ ꓟ ꓔꓯ ꓐꓯ ꓠꓲꓹ ꓫꓵ ꓫꓵꓽ ꓥ ꓪ꓿ ꓒꓳ-ꓡꓳ ꓠꓬ ꓞꓳꓹ ꓔ ꓟ ꓟꓽ ꓙꓳ꓿ ꓬꓲ ꓜꓽ ꓖꓴ ꓜꓽ ꓟꓶ ꓟꓽ ꓙꓳ꓿ ꓒꓳ-ꓡꓳ ꓬꓲ ꓜꓽ ꓠꓱ ꓖꓴ ꓟꓽ ꓙꓳ꓿ ꓬꓲ ꓦꓲ ꓢꓲ ꓟ ꓖꓴ ꓟꓽ ꓙꓳ꓿ ꓟꓽ ꓙꓳ ꓟ ꓑꓶꓸ ꓓꓴ ꓝꓲ ꓓꓴ ꓮ ꓡꓲ ꓕꓲ ꓣꓳ ꓟ ꓢꓲ ꓟꓽ ꓞꓲ ꓶꓼ ꓓꓳ ꓫꓱꓹ ꓓꓳ ꓟꓲꓽ ꓗꓪ ꓮꓽ ꓙꓵ ꓗꓪ ꓢꓲꓽ ꓫꓬ ꓕꓳ ꓶ ꓗꓪ ꓬꓲ ꓘꓴꓽ ꓠꓯꓸꓼ ꓗꓪ ꓓꓯꓹ ꓟ ꓒꓳ-ꓡꓳ ꓡꓰ ꓐꓰ ꓐꓳ ꓐ ꓡꓳ ꓫꓵꓽ ꓮ ꓡꓲ ꓗꓪ ꓡꓰ ꓟꓽ ꓙꓳ꓿ ꓬꓲ ꓠꓽ 13 ꓑꓶ ꓦꓲ-ꓐꓬꓱ ꓕꓳ ꓶ ꓟ ꓔ ꓔꓬ ꓐꓯ 14 ꓑꓶ ꓕꓱ ꓡꓱ ꓛꓲ ꓘꓴ ꓜꓲ ꓞꓳ ꓗꓪ ꓬꓲꓼ ꓠꓬꓲꓸ ꓖꓶ ꓜꓴ ꓘꓶꓽ ꓫꓵꓽ ꓫꓵꓽ ꓕꓳ ꓶ ꓗꓪ ꓕꓱ ꓟꓬ ꓛꓲ ꓐꓳ ꓐ ꓡ ꓟ ꓠꓬ ꓬꓲ ꓦꓲ ꓢꓲ ꓟ ꓙꓳˍ ꓚꓬꓼ ꓐꓯ ꓪꓴꓸ ꓡꓲ ꓮꓽ ꓐꓳ ꓟꓽ ꓐ ꓡ꓿ ꓬꓲ ꓤ ꓬꓲ ꓠꓱ ꓙꓳˍ ꓚꓬꓼ ꓐꓯ ꓖꓪ ꓟꓶ ꓦ ꓪꓲ ꓕꓬ ꓡ ꓬꓲ ꓗꓪ ꓢꓳ ꓠ ꓔ ꓟ ꓑꓶꓸ ꓓꓴ ꓖꓳ ꓡꓱ ꓟꓲꓽ ꓟ ꓬꓲ ꓟꓽ ꓠ꓿ ꓖꓳ ꓡꓱ ꓥ ꓟ ꓑꓶꓸ ꓓꓴ ꓕꓱ ꓗꓪ ꓢꓯꓼ ꓖꓶ ꓠꓲꓹ ꓫꓵˍ ꓟ ꓜꓽ ꓖꓴ ꓜꓽ ꓟꓶ ꓟꓽ ꓙꓳ ꓙꓳ ꓥꓪ ꓡꓰ ꓐꓰ ꓔꓬ ꓐ ꓡ ꓚꓬꓼ ꓐꓯ ꓮꓽ ꓘꓶꓸ ꓙꓵꓽ ꓥ꓿ ꓠꓴ ꓪꓽ ꓔꓯ ꓫꓸ ꓡꓰ ꓝꓲ ꓠꓲꓹ ꓟꓽ ꓫꓵ ꓕꓲ ꓐꓯ ꓥ ꓠꓽ ꓥꓳ꓿ ꓕꓲ ꓔꓱꓹ ꓓꓵꓽ ꓙ ꓠꓬ ꓕꓲ ꓔꓱꓹ ꓓꓵꓽ ꓙ ꓠꓬ ꓪꓴꓽ ꓠꓹ ꓪꓴꓽ ꓧꓶˍ ꓥꓳ꓿ ꓜꓽ ꓖꓴ ꓜꓽ ꓟꓶ ꓙꓳ ꓢꓴ ꓠꓬ ꓕꓲ ꓫꓵꓽ ꓟꓽ ꓐꓯ ꓦ ꓐꓹ ꓕꓲ ꓫꓵꓽ ꓬꓲ ꓟꓽ ꓙꓳˍ ꓐꓯ ꓠꓬ ꓥꓳ ꓠꓬ ꓥꓳ ꓦꓲ ꓗꓪ ꓡꓽ ꓬꓰ ꓐꓯ ꓔ ꓪ꓿ ꓦ ꓐꓹ ꓕꓲ ꓫꓵꓽ ꓗ ꓡ ꓪ꓿ ꓠꓴ ꓔꓲ ꓡꓰ ꓟꓽ ꓥ ꓡꓰ ꓔ ꓪ꓿ ꓦꓲ ꓢꓲ ꓟ ꓓꓰ ꓟꓽ ꓙꓳ ꓚꓰꓼ ꓐꓯ ꓠꓴ ꓔꓯ ꓠꓬ ꓥꓳ ꓡ ꓓꓴ ꓖꓴ ꓟꓽ ꓙꓳ꓿ ꓠꓴ ꓜꓽ ꓖꓴ ꓓꓰ ꓟꓽ ꓙꓳ ꓐꓯ ꓠꓴ ꓔꓯ ꓠꓱꓽ ꓐꓯ ꓡ ꓓꓴ ꓖꓴ ꓟꓽ ꓙꓳ ꓥ꓿ ꓞꓳ ꓞꓹ ꓟ ꓟꓽ ꓙꓳ ꓬꓰ ꓠꓲ ꓥ꓿ ꓬꓲ ꓢꓲ ꓡ ꓙꓳ ꓙꓳ ꓩꓴ ꓗꓷ ꓟ ꓙꓳ ꓙꓳ ꓐꓰ ꓕꓱ ꓡꓰ ꓢꓲ ꓒꓽ ꓟꓲꓽ ꓠꓯꓸꓼ ꓗꓪ ꓗꓹ ꓛꓲ ꓛꓲ ꓣꓱꓽ ꓙ ꓪ ꓥ꓿ ꓖꓳ ꓡꓱ ꓥ ꓟ ꓑꓶꓸ ꓓꓴ ꓣꓳ ꓐꓳ ꓠꓲꓹ ꓢꓴ ꓥ ꓟꓲ ꓕꓱ ꓡꓱ ꓜꓽ ꓖꓴ ꓟꓽ ꓙꓳ ꓢꓴ ꓥ ꓟꓲ ꓜꓽ ꓟꓶ ꓟꓽ ꓙꓳ ꓢꓴ ꓥ ꓟꓲ ꓮꓽ ꓟꓬꓹ ꓓꓴ ꓕꓱ ꓡꓱ ꓔꓬ ꓟ ꓑꓶꓸ ꓓꓴ ꓕꓱ ꓡꓱ ꓦ ꓚꓱꓹ ꓗꓪ ꓥ ꓟꓲ ꓙꓲˍ ꓟ ꓟꓲꓽ ꓗꓪ ꓥ ꓟꓲ ꓠꓲꓹ ꓒꓵꓽ ꓠꓲꓹ ꓡꓱˍ ꓟ ꓟꓲꓽ ꓗꓪ ꓥ ꓟꓲ ꓮꓽ ꓟꓬꓹ ꓛꓲ ꓢꓯꓼ ꓕꓵꓼ ꓐ ꓡ ꓟ ꓟꓲ ꓕꓱ ꓟ ꓪꓴꓸ ꓠꓬꓲˍ ꓟꓲ ꓥ ꓐꓷ ꓐꓰ ꓥꓪ ꓠꓲ ꓕꓱ ꓡꓱ ꓓꓵꓽ ꓙ ꓠꓬꓲ ꓔꓬ ꓥ꓿ ꓮ ꓡꓲꓳ ꓐꓯ ꓠꓬ ꓕꓲ ꓫꓵꓽ ꓫꓵꓽ ꓗꓳ ꓐꓳ ꓔ ꓐꓳ ꓞꓳ ꓞꓹ ꓟ ꓙꓳ ꓕꓯ ꓖꓪ ꓙꓳ ꓗꓪ ꓖꓰ ꓠꓲꓽ ꓫꓸ ꓖꓴ ꓔꓵꓽ ꓔ ꓐꓳ ꓚꓵꓹ ꓡ ꓡ ꓪ ꓔꓶꓹ ꓟꓽ ꓠ ꓥ꓿ ꓪꓴꓸ ꓡꓰ ꓪꓴꓸ ꓡꓰ ꓔ ꓥꓳ ꓡꓯ ꓥ꓿ ꓪꓴꓸ ꓠꓬꓲ ꓪꓴ-ꓢ ꓠꓯꓸꓼ ꓗꓪ ꓟꓲ ꓠꓯ ꓗꓪ ꓠꓽ ꓠꓲ ꓮ ꓡꓲ ꓟ ꓡꓰ ꓠꓲ ꓕꓲ ꓞꓲꓼ ꓕꓲ ꓑ ꓢꓯꓸ ꓔꓬ ꓢꓴ ꓟꓽ ꓙꓳ꓿ ꓠꓴ ꓡꓰ ꓟꓳꓽ ꓥ ꓡꓰ ꓟꓳꓽ꓿ ꓪꓴꓸ ꓡꓰ ꓥ ꓟ ꓑꓶꓸ ꓓꓴ ꓧꓪꓽ ꓖꓳ ꓓꓱ ꓕꓲ ꓑꓹ ꓤ ꓟꓲ ꓠꓯ ꓗꓪ ꓡꓻ ꓟ ꓪꓰ ꓤ ꓡꓰ ꓐꓰ ꓡꓻ ꓟ ꓗꓪ ꓢꓲ ꓒꓽ ꓐꓱ ꓶ ꓠꓲꓹ ꓗꓪ ꓫꓵ ꓫꓵ ꓟꓲꓽ ꓣꓱꓽ ꓪ ꓓꓽ ꓠꓽ ꓖꓳ ꓟ ꓠꓽ ꓠꓻ ꓐ ꓕꓲ ꓕꓲ ꓥ ꓪ꓿ ꓪꓴꓸ ꓡꓰ ꓥ ꓟꓲ ꓚꓲ ꓛꓬ ꓖꓳ ꓓꓱ ꓔꓯ ꓚꓬꓹ ꓠꓬꓲ ꓢꓲ ꓠꓲ ꓠꓴ ꓖꓶ ꓠꓲ ꓖꓳ ꓡꓱ ꓙꓲꓽ ꓬꓲ ꓐ ꓡ ꓠꓬ ꓮꓽ ꓘꓶꓸ ꓜꓳꓽ ꓥ ꓐꓰ ꓒꓳ-ꓡꓳ ꓠꓬ ꓟꓲ ꓢꓯꓼ ꓖꓶˍ ꓥ꓿ ꓟꓽ ꓓ ꓟꓽ ꓢ ꓕꓱ ꓡꓱ ꓬꓲ ꓗꓹ ꓜꓽ ꓖꓴ ꓕꓽ ꓧꓪ ꓜꓽ ꓟꓶ ꓕꓽ ꓧꓪ ꓐꓱ ꓫꓵꓽ ꓟꓽ ꓥ꓿ ꓪꓴꓸ ꓟ ꓠꓽ ꓠꓲ ꓞꓳ ꓞꓹ ꓟ ꓙꓳ ꓡ ꓕꓽ ꓠꓽ ꓠꓲ ꓔꓵꓽ ꓡꓱ ꓔꓵꓽ ꓡꓱ ꓞꓳ ꓔ ꓪ꓿ ꓖꓪ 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 ꓞꓳ ꓡ ꓕꓽ ꓮꓽ ꓘꓶꓸ ꓔꓶꓹ ꓟꓽ ꓠ ꓥꓳ ꓡꓯ ꓥ꓿ ꓪꓴꓸ ꓟ ꓡꓰ ꓐꓰ ꓦ ꓚꓱꓹ ꓗꓪ ꓟꓲ ꓢꓲ ꓒꓽ ꓔꓯ ꓠꓲꓹ ꓠꓵˍ ꓟ ꓗꓪ ꓟꓲ ꓖꓳ ꓡꓱ ꓗꓷ ꓡꓰ ꓥ ꓙꓳ꓿ ꓖꓳ ꓡꓱ ꓥ ꓪ ꓑꓶꓸ ꓓꓴ ꓮ ꓟꓶ ꓣꓳ ꓫꓸ ꓟꓴ ꓐꓯ ꓠꓹ ꓟ ꓥꓪꓽ ꓘꓶꓽ ꓕꓲ ꓘꓶꓽ ꓠꓬ ꓞꓳ ꓞꓹ ꓟ ꓟꓽ ꓙꓳ ꓢꓴ ꓐꓱ ꓶˍ ꓟꓲ ꓫꓸ ꓟꓴ ꓪꓴ-ꓢ ꓟꓲꓽ ꓗꓪ ꓥꓪ ꓠꓴꓽ ꓮꓽ ꓘꓶꓸ ꓟꓽ ꓐ ꓡ ꓖꓶ꓿ ꓕꓲ ꓓꓶꓽ ꓕꓲ ꓕꓲ ꓠꓶꓸ ꓠꓶꓸ ꓤ ꓗ ꓔꓯ ꓔꓯ ꓬꓲꓻ ꓙ ꓐ ꓡ ꓠꓬꓲ ꓪꓴ-ꓢ ꓠꓴ ꓔꓯ ꓫꓸ ꓟꓴ ꓐꓯ ꓓꓴ ꓟ ꓣꓳ ꓕꓱ ꓡꓱ ꓐꓯ ꓙꓲꓽ ꓙꓳ꓿ ꓮ ꓡꓲꓳ ꓐꓯ ꓠꓬ ꓪꓴ-ꓢ ꓠꓬ ꓙꓳ ꓟꓽ ꓙꓳ ꓬꓲ ꓡꓯꓼ ꓫꓸ ꓔꓲ ꓟꓽ ꓔꓲ ꓟ ꓔꓯ ꓪꓴ-ꓢ ꓟꓽ ꓟꓽ ꓔꓱꓹ ꓠꓬ ꓠꓴ ꓠꓴ ꓖꓳ ꓓꓱ ꓗꓪ ꓠꓴ ꓠꓲꓹ ꓟ ꓠꓯꓸꓼ ꓗꓪ ꓮ ꓡꓲ ꓓꓵꓽ ꓙꓽ ꓢꓲ ꓔꓲ ꓗꓪ ꓣꓱꓽ ꓙ ꓔꓬ ꓥ꓿ ꓮ ꓡꓲ ꓓꓵꓽ ꓙꓽ ꓢꓲ ꓪꓴ-ꓢ ꓟꓲꓽ ꓗꓪ ꓬꓲ ꓛꓳꓽ ꓒꓯꓹ ꓔꓲꓸ ꓠꓲ ꓔꓬ ꓥ꓿ ꓛꓳꓽ ꓒꓯꓹ ꓣꓱꓽ ꓙ ꓠꓲ ꓣꓱꓽ ꓙ ꓥ ꓐꓯ ꓡ꓿ ꓳꓸ ꓟ ꓳꓸ ꓟ ꓠꓬ ꓮꓽ ꓘꓶꓸ ꓟꓽ ꓙꓵ ꓳꓸ ꓟ ꓟꓽ ꓙꓳ꓿ ꓖꓳ ꓡꓱ ꓥ ꓟꓲ ꓥꓪ ꓠꓵꓻ ꓠꓲꓹ ꓑꓶꓸ ꓓꓴ ꓥꓪ ꓪꓴ-ꓢ ꓔꓯ ꓠꓲꓹ ꓠꓵ ꓥ ꓐꓯ ꓢꓲ ꓣꓱꓽ ꓙ ꓕꓽ ꓟꓶꓽ ꓛꓵꓽ ꓟ ꓥ ꓟꓲ ꓬꓲ ꓮꓸ ꓫꓵ ꓟꓽ ꓙꓳ꓿ ꓙꓵꓽ ꓑꓬ ꓠꓬꓲꓽ ꓑꓬ ꓙꓳ꓿ ꓠꓬꓲꓽ ꓑꓬ ꓐꓯ ꓟ ꓡꓳꓽ ꓟꓲꓽ ꓥꓪ ꓙꓳ ꓐꓯ ꓠꓽ ꓐꓬꓹ ꓐꓰ ꓙꓰ꓾ ꓠꓬꓲꓽ ꓐꓬꓹ ꓐꓰ ꓙꓰ꓿ ꓮꓸ ꓟ ꓠꓬꓲꓽ ꓐꓬꓹ ꓟ ꓫꓵ ꓪꓴꓸ ꓡꓰ ꓮꓽ ꓘꓶꓸ ꓮꓸ ꓫꓵ ꓥ ꓪ꓿ ꓕꓱ ꓡꓱ ꓫꓵꓽ ꓔꓯ ꓣꓳ ꓓꓰꓺ ꓟ ꓔꓯ ꓪꓴ-ꓢ ꓕꓱ ꓡꓱ ꓬꓰ ꓗꓹ ꓕꓯ ꓠꓴ ꓠꓲꓹ ꓟ ꓠꓴ ꓡꓯꓼ ꓡꓳ ꓟ ꓔꓯ ꓪꓴ-ꓢ ꓢꓪꓸ ꓥ ꓐꓯ ꓓꓴ ꓘꓶꓽ ꓟ ꓟꓽ ꓓ ꓟ ꓕꓱ ꓡꓱ ꓥ ꓪ꓿ ꓮ ꓦꓴ ꓟ ꓕꓲ ꓘꓶꓽ ꓛꓳ ꓘꓶꓻ ꓕꓲ ꓘꓶꓽ ꓛꓳ ꓘꓶꓻ ꓕꓲ ꓘꓶꓽ ꓗꓪ ꓠꓬ ꓠꓻ ꓫꓵꓽ ꓗꓪ ꓐꓰ ꓚꓬꓴ ꓙ ꓡ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓟꓴꓽ ꓖꓪ 91 ꓕꓱ 6 ꓝꓲ ꓗ ꓔꓯ 4 ꓝꓲ ꓗꓪ ꓚꓬꓴ ꓕꓲ ꓕꓳ ꓤ ꓵ ꓠꓲ ꓥ꓿ 91 ꓕꓱ 4 ꓝꓲ ꓬꓲ ꓓꓴ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓴ ꓡꓯꓼ ꓠꓯꓸ ꓘꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚ ꓠꓲꓹ ꓐꓰ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓙꓳ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓛꓵꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓡ ꓞꓳ ꓕꓲ ꓟꓶꓽ ꓓꓳꓽ ꓡꓰˍ ꓟꓲ ꓠꓴ ꓔꓯ ꓠꓽ ꓮ ꓡꓲ ꓟꓽ ꓗꓷ ꓡꓰ꓿ ꓞꓳ ꓥꓶ ꓐꓴ ꓔꓯ ꓪꓽ ꓛꓴꓽ ꓚꓱꓹ ꓖꓶˍ ꓟ ꓔꓯ ꓠꓴ ꓟꓬ ꓢꓶꓽ ꓡꓰ ꓟꓳꓻ ꓪ ꓥꓳ꓿ ꓞꓳ ꓥꓶ ꓐꓴ ꓔꓯ ꓪꓴ-ꓢ ꓡꓰ ꓐꓯ ꓟꓴ ꓘꓶꓽˍ ꓟ ꓔꓯ ꓠꓴ ꓟꓳꓻ ꓪ ꓥꓳ ꓐꓯ ꓤ꓿ ꓠꓴ ꓠꓬ ꓜꓶꓻ ꓫꓵꓸ ꓢꓶꓽ ꓥꓳ ꓐꓯ ꓓꓴ ꓟ ꓠꓯ ꓠꓴ ꓠꓬ ꓜꓶꓻ ꓫꓵꓸ ꓥꓳ꓾ ꓠꓱꓸ ꓐꓯꓼ ꓢꓴ ꓠꓬ ꓜꓶꓻ ꓓꓴ ꓬꓯꓼ ꓥꓳ ꓐꓯˍ ꓟ ꓬꓲ ꓟꓬ ꓬꓲ ꓟꓸ ꓟꓲꓽ ꓟ ꓕꓲ ꓗꓪ ꓡ ꓐꓷ꓿ ꓖꓳ ꓡꓱ ꓥ ꓟ ꓑꓶꓸ ꓓꓴ ꓠꓻ ꓫꓵꓽ ꓠꓻ ꓙꓵꓽ ꓕꓱ ꓟ ꓗꓪ ꓐꓰ ꓥ ꓟꓲ ꓪꓴ-ꓢ ꓡꓰ ꓚꓬꓴ ꓙ ꓠꓬꓲꓸ ꓟꓲ ꓣꓳꓽ ꓠꓲꓹ ꓜꓽ ꓔꓬ ꓟ ꓕꓲ ꓫꓵꓽ ꓡꓰ ꓕꓲ ꓫꓵꓽ ꓗꓪ ꓢꓪꓸ ꓠꓬꓲ ꓢꓪꓸ ꓠꓬꓲ ꓕꓽ ꓮꓽ ꓠꓱ ꓮ ꓑ ꓮꓸ ꓬꓯꓼ ꓜꓽ ꓕꓲ ꓫꓵꓽ ꓟ ꓣꓳꓽ ꓟꓽ ꓜꓽ ꓔꓬ꓿ ꓮꓽ ꓠꓱ ꓮ ꓑ ꓮꓸ ꓬꓯꓼ ꓠꓬ ꓪꓴ-ꓢ ꓡꓰ ꓚꓰꓼ ꓔ ꓟ ꓔꓯ ꓜꓽ ꓔꓬ ꓥꓳ꓿ ꓠꓬꓲꓸ ꓟꓲ ꓣꓳꓽ ꓠꓲꓹ ꓡ ꓞꓳ ꓜꓽ ꓡꓰ ꓞꓳ ꓤ ꓡꓰ ꓠꓯ ꓞꓲꓼ ꓤ ꓗꓷ ꓠꓬꓲ ꓬꓰ ꓔ ꓟ ꓔꓯ ꓓꓵꓽ ꓙꓽ ꓔꓬ꓿ ꓕꓲ ꓧꓪꓹ ꓕꓲ ꓧꓪꓹ ꓓꓵꓽ ꓙꓽ ꓕꓽ ꓒꓴ ꓧꓪ ꓡꓳ ꓧꓪ ꓢꓴ꓾ ꓳ ꓒꓬꓱꓽ ꓟꓲ ꓔꓶ ꓤ ꓢꓴ꓾ ꓢꓷꓹ ꓢꓶꓽ ꓡꓳ ꓢꓶꓽ ꓔꓶ ꓤ ꓢꓴ ꓮꓽ ꓘꓶꓸ ꓙꓳ꓿ ꓠꓯ ꓞꓲꓽ ꓟ ꓠꓽ ꓑ ꓕꓬ ꓡꓰ ꓖꓰ ꓟꓽ ꓓ ꓗꓪ ꓛꓲ ꓠꓯ ꓞꓲꓽ ꓟ ꓫꓵꓻ ꓓꓳꓽ ꓟ ꓐꓶꓽ ꓓꓰ ꓠꓯ ꓞꓲꓽ ꓟ ꓮꓽ ꓘꓶꓸ ꓕꓲ ꓦꓳ ꓫꓸ ꓠꓯ ꓠꓽ ꓠꓲ ꓕꓲ ꓠꓬ ꓟ ꓡꓰ ꓪꓴꓽ ꓖꓶ ꓡꓰ ꓐꓯ ꓓꓴ ꓟ ꓖꓪ ꓙꓳ ꓙꓳ ꓠꓲ ꓬꓲ ꓪꓴꓽ ꓢꓴ ꓟ ꓡꓰ ꓐꓯ ꓡ ꓕꓽ ꓠꓯ ꓞꓲꓽ ꓢꓯꓼ ꓡꓰ ꓧꓳꓽ ꓠꓬ ꓟ ꓮꓽ ꓢꓳꓸ ꓡꓰ ꓧꓹ ꓕꓶꓻ ꓪꓴꓽ ꓩꓴ ꓡ ꓪ꓿ ꓮ ꓡꓯ ꓬꓳ-ꓠ ꓫꓵꓻ ꓟ ꓢꓲ ꓟꓳꓽ ꓟꓴꓽ ꓙꓽ ꓗꓹ ꓠꓬꓲ ꓮ ꓟ ꓠꓽ ꓣꓳ ꓐꓱ ꓗꓳ ꓓꓱꓽ ꓗꓪ ꓢꓯꓼ ꓟꓬ ꓣꓴ ꓠꓹ ꓟ ꓓꓰꓽ ꓗꓹ ꓪꓳ꓿ ꓖꓳ ꓡꓱ ꓥ ꓟꓲ ꓐꓯ ꓠꓲꓹ ꓫꓵˍ ꓟ ꓠꓬ ꓢꓶꓹ ꓢꓶ ꓕꓲ ꓢꓶ ꓜꓽ ꓡꓰ ꓠꓲ ꓙꓲ ꓙꓲ ꓪꓽ ꓘꓴ ꓢꓲ ꓜꓽ ꓠ ꓔꓳꓸ ꓬꓰ꓿ ꓮ ꓡꓲꓳ ꓐꓯ ꓠꓬ ꓪꓴ-ꓢ ꓕꓱ ꓗꓪ ꓟꓽ ꓙꓲ ꓟꓽ ꓓꓳꓽ ꓟ ꓮꓸ ꓫꓵ ꓓꓳꓽ ꓙꓳˍ ꓥ ꓟꓲ ꓥꓪ ꓠꓴꓽ ꓡ ꓟꓽ ꓢꓲ ꓖꓳ ꓡꓱ ꓠꓬꓲ ꓐꓹ ꓐ ꓪꓴ-ꓢ ꓠꓴ ꓤ ꓠꓴ ꓠꓱ ꓥꓪ ꓕꓱ ꓗꓪ ꓜꓽ ꓓꓴ ꓠꓬ ꓥ ꓜꓽˍ ꓟ ꓮꓽ ꓙꓵ ꓗꓪ ꓠꓴ ꓠꓲ ꓬꓰ ꓙ ꓢꓲ ꓠꓲ ꓢꓲꓽ ꓫꓬ ꓡꓰ ꓝꓲ ꓐꓯˍ ꓟ ꓡ ꓦ ꓗꓪ ꓚ ꓙꓳ ꓮꓸ ꓫꓵ ꓗꓪ ꓚ ꓜꓽ ꓜꓽˍ ꓥ ꓟꓲ ꓕꓱ ꓡꓱ ꓪꓴ-ꓢ ꓔꓯ ꓡꓯꓼ ꓙꓱˍ ꓕꓽ ꓮꓸ ꓫꓵ ꓥ ꓟꓲ ꓖꓳ ꓕꓯ ꓦꓬꓼ ꓠꓬꓲ ꓠꓯꓸꓼ ꓗꓪ ꓡꓳꓽ ꓟꓲꓽ ꓟꓵꓽ ꓗꓪ ꓮꓽ ꓢ ꓟꓵꓽ ꓗꓪ ꓛꓲ ꓕꓯ ꓓꓳꓽ ꓥꓪ ꓙꓲ ꓙꓲ ꓗꓷ ꓥ ꓪꓴꓽ ꓙꓳ ꓜꓽ ꓟ ꓔꓯ ꓪꓴꓸ ꓕꓽ ꓪꓽ ꓪꓴꓸ ꓟ ꓢꓳ ꓑ ꓕꓶꓻ ꓠꓲ ꓚ ꓟꓳˍ ꓡ꓿ ꓪꓽ ꓘꓴ ꓢꓲ ꓠꓲ ꓪꓽ ꓘꓴ ꓢꓲ ꓠꓲ ꓜꓽ ꓟ ꓜꓽ ꓕꓽ ꓮꓸ ꓖꓴꓽ ꓟ ꓒꓴ ꓒꓴ ꓔꓳꓸ ꓬꓲꓼ ꓟ ꓡ ꓢꓲ ꓠꓲ ꓠꓴ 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 ꓐꓯ ꓠꓲ ꓐꓶꓽ ꓓꓰ ꓟ ꓙꓵꓽ ꓟ ꓕꓳ ꓬꓲ ꓖꓳ ꓪꓴꓸ ꓢꓲ ꓠꓲ ꓮ ꓡꓲ ꓮꓽ ꓢ ꓒꓽ ꓟ ꓥ ꓟꓲ ꓮꓽ ꓘꓶꓸ ꓓꓵꓽ ꓙ ꓟꓶ ꓢꓲ ꓠꓲ ꓮ ꓠꓴ ꓠꓹ ꓠꓴ ꓪꓽ ꓠꓽ ꓡꓰ ꓔꓳꓸ ꓬꓲꓼ ꓥ ꓐꓯ ꓠꓴ ꓟ ꓕꓱ ꓡꓱ ꓠ ꓠꓬꓲ ꓡ ꓬꓲ ꓪꓴꓸ ꓡꓰ ꓮꓸ ꓫꓵ ꓗꓪ ꓥ ꓟꓲ ꓬꓳ-ꓠ ꓦꓰꓼ ꓟꓶ ꓐꓯ ꓢꓲ ꓟꓽ ꓪꓽ ꓘꓴ ꓗꓪ ꓟꓳꓽ ꓟꓳꓽ ꓜꓽ ꓠꓬꓲ ꓕꓽ ꓪꓴꓸ ꓟ ꓖꓶ ꓟꓽ ꓥ ꓢꓲ ꓐꓹ ꓐ ꓪꓴ-ꓢ ꓳ꓿ ꓮ ꓡꓲ ꓥ ꓟꓲ ꓮꓸ ꓙꓰ ꓕꓲ ꓘꓶꓽ ꓓꓳ ꓡꓰ ꓠꓲ ꓐꓹ ꓐ ꓪꓴ-ꓢ ꓳ꓿ ꓕꓱ ꓗꓪ ꓟꓽ ꓙꓲ ꓟ ꓬꓲ ꓓꓳꓽ ꓟꓬ ꓫꓵ ꓙꓳ ꓡꓰ ꓟꓽ ꓢꓲ ꓟꓲ ꓠꓯ ꓡ ꓞꓳ ꓡꓰ ꓫꓬꓹ ꓪꓴꓸ ꓫꓵ ꓬꓲ ꓓꓳꓽ ꓥ ꓕ ꓑꓳꓸ ꓔꓯ ꓠꓬ ꓠꓴ ꓠꓲ ꓫꓬꓻ ꓡꓰ ꓟꓽ ꓐ ꓡꓳ ꓫꓵ꓾ ꓠꓴ ꓠꓲ ꓒꓬꓹ ꓟꓽ ꓐ ꓡꓳ ꓫꓵ꓾ ꓮꓸ ꓫꓵ ꓓꓳꓽ ꓡꓰ ꓟꓽ ꓙꓳ꓿ ꓖꓳ ꓡꓱ ꓥ ꓟ ꓑꓶꓸ ꓓꓴ ꓮꓽ ꓙꓵ ꓟ ꓗꓪ ꓮꓽ ꓙꓵ ꓗꓪ ꓠꓴ ꓡꓰ ꓬꓰ ꓙ ꓢꓲ ꓠꓲ ꓟꓽ ꓙꓲ ꓟꓽ ꓜꓳꓽ ꓟ ꓠꓻ ꓡ ꓠꓹ ꓔ ꓟ ꓮꓽ ꓙꓵ ꓔꓯ ꓢꓲꓽ ꓫꓬ ꓡꓰ ꓝꓲ ꓐꓯ ꓢꓲ ꓕꓱ ꓡꓱ ꓬꓰ ꓠꓹ ꓔ ꓐꓷ꓿ ꓖꓳ ꓡꓱ ꓠꓬꓲ ꓠꓻ ꓫꓵꓽ ꓠꓻ ꓙꓽ ꓙꓲꓽ ꓗꓪ ꓣꓳ ꓔꓯ ꓮꓸ ꓟꓬꓸ ꓫꓵꓽ ꓠꓻ ꓡ ꓠꓹ ꓜꓽ ꓓꓵꓽ ꓦ ꓢꓲ ꓠꓬꓲꓸ ꓟꓲ ꓕꓱ ꓡꓱ ꓢꓯꓸ ꓔꓬ ꓡꓰ ꓣꓳ ꓟꓽ ꓢꓷꓸ꓿ ꓪꓴ-ꓢ ꓡꓰ ꓠꓴ ꓟꓽ ꓢꓷꓸ ꓢꓷꓸ ꓠꓴ ꓔꓯ ꓮꓸ ꓟꓬ ꓫꓵꓽ ꓗꓪ ꓥꓶˍ ꓟ ꓠꓻ ꓓꓵꓽ ꓠꓻ ꓧꓶ ꓗꓪ ꓐꓰ ꓮꓸ ꓟꓬ ꓫꓵꓽ ꓗꓪ ꓪꓴ-ꓢ ꓡꓰ ꓚꓬꓴ ꓙ ꓔꓬ ꓟ ꓢꓷꓸ ꓖꓴ ꓟꓽ ꓓ꓿ ꓖꓳ ꓡꓱ ꓥ ꓟ ꓑꓶꓸ ꓓꓴ ꓪꓴ-ꓢ ꓳ꓾ ꓥꓪ ꓠꓬꓲꓸ ꓟꓲ ꓗꓪ ꓛꓲ ꓢꓯꓸ ꓔꓬ ꓪ ꓠꓬꓲ ꓧꓪꓸ ꓧꓪ ꓓꓽ ꓓ ꓕꓱ ꓡꓱ ꓢꓯꓸ ꓔꓬ ꓪ ꓠꓬꓲ ꓠꓻ ꓫꓵꓽ ꓙꓳˍ ꓥ ꓟꓲ ꓡꓯꓼ ꓫꓵ ꓓꓻ ꓡꓰˍ ꓠꓬꓲ ꓪꓴ-ꓢ ꓠꓴ ꓔꓯ ꓫꓸ ꓟꓳ ꓐꓰ ꓣꓳ ꓠꓬ ꓖꓳ ꓡꓱ ꓐꓯ ꓠ ꓔꓳ ꓫꓬꓹ ꓐꓷ꓿ ꓖꓳ ꓟ ꓠꓬ ꓫꓸ ꓟꓳ ꓐꓯˍ ꓟ ꓠꓬ ꓮꓽ ꓘꓶꓸ ꓣꓳ ꓚꓲˍ ꓟ ꓐꓯ ꓘꓶꓽ ꓕꓲ ꓟ ꓥ ꓪ꓿ ꓟꓴꓽ ꓖꓪ ꓕꓳ ꓶ 104 ꓝꓲꓸ ꓗꓪ ꓐꓯ ꓤ ꓙꓳ ꓢꓴ ꓪ ꓖꓪ ꓐꓱ ꓗꓹ ꓘꓶꓽ ꓓꓵꓽ ꓡ ꓕꓽ ꓡꓰ ꓫꓸ ꓟꓳ ꓫꓸ ꓟꓳ ꓫꓸ ꓟꓳ ꓐꓯ ꓢꓲ ꓓꓵꓽ ꓡꓯ ꓐꓱ ꓬꓰ ꓟ ꓐꓴ꓿ ꓟꓴꓽ ꓖꓪ ꓕꓳ ꓶ 104 ꓝꓲꓸ ꓗꓪ ꓥ ꓬꓲ ꓡ ꓙꓳ ꓓꓰ ꓗꓪ ꓫꓸ ꓟꓴ ꓘꓶꓽ ꓣꓱꓽ ꓢꓲ ꓬꓲ ꓡ ꓙꓳ ꓓꓰ ꓗꓪ ꓡꓯ ꓫꓱꓸ ꓖꓶ ꓘꓶꓽ ꓣꓱꓽ ꓢꓲ ꓬꓲ ꓗ ꓘꓶꓽ ꓓꓴꓽ ꓗꓪ ꓓꓵꓽ ꓡꓯ ꓐꓯˍ ꓟ ꓠꓬ ꓥꓪ ꓠꓯ ꓫꓱꓸ ꓖꓶ ꓓꓴ ꓟ ꓮꓽ ꓘꓶꓸ ꓟꓽ ꓖꓰ꓿ ꓮ ꓠꓲ ꓖꓪ ꓓꓵꓽ ꓡ ꓕꓽ ꓟꓴꓽ ꓖꓪ ꓤ ꓖꓪ ꓠꓲ ꓕꓱ ꓡꓱ ꓓꓵꓽ ꓡ ꓠ ꓔ ꓪꓳ ꓫꓬꓼ ꓡꓰ ꓐꓰ ꓠꓲꓹ ꓟ ꓠꓯꓸꓼ ꓗꓪ ꓥ ꓪꓴ-ꓢ ꓠꓴ ꓔꓯ ꓫꓸ ꓟꓴ ꓠꓬꓲꓸ ꓟꓲ ꓕꓱ ꓗꓪ ꓠꓴ ꓜꓲꓼ ꓦꓲ ꓗꓪˍ ꓟꓲ ꓜꓲꓼ ꓐ ꓡ ꓠꓬꓲ ꓪꓴ-ꓢ ꓠꓴ ꓔꓯ ꓫꓸ ꓟꓴ ꓐꓯˍ ꓟ ꓕꓱ ꓡꓱ ꓐꓰ ꓠꓲꓹ ꓟ ꓠꓯꓸꓼ ꓗꓪ ꓕꓱ ꓡꓱ ꓬꓰ ꓢꓲ ꓡꓯꓼ ꓐꓰ ꓣꓳ ꓔꓯ ꓐꓯˍ ꓟ ꓡꓰ ꓐꓰ ꓠꓬꓲꓸ ꓟꓲ ꓣꓳ ꓫꓸ ꓟꓴ ꓙꓲꓽ ꓙꓳˍ ꓟ ꓠꓬ ꓠꓻ ꓓꓴ ꓗꓪ ꓐꓰ ꓚꓬꓴ ꓙ ꓠꓬꓲ ꓟꓽ ꓠ ꓟꓽ ꓒꓬꓽ ꓢꓯꓸ ꓔꓬ ꓪ ꓠꓬꓲ ꓠꓯ ꓞꓲꓼ ꓦꓲ ꓗꓪ ꓦ ꓐꓯ ꓟ ꓟꓽ ꓪ ꓟꓽ ꓬꓲ ꓔ ꓪ ꓡꓰ ꓠꓬꓲ ꓪꓴ-ꓢ ꓠꓴ ꓔꓯ ꓫꓸ ꓟꓴ ꓐꓯ ꓓꓴ ꓟ ꓛꓳꓽ ꓘꓶꓽ ꓕꓲ ꓥꓳ ꓖꓳ ꓟ ꓥꓳ꓿ ꓫꓵꓽ ꓘꓶꓽ ꓕꓲ ꓘꓶꓽ꓾ ꓫꓵꓽ ꓘꓶꓽ ꓕꓲ ꓘꓶꓽ ꓟ ꓥꓳ ꓐꓯ ꓥꓳ ꓐꓯ ꓠꓬ ꓟꓴꓽ ꓖꓪ ꓕꓳ ꓶ 91 ꓕꓱ 16 ꓝꓲꓸ ꓗꓪ ꓜꓶꓽ ꓫꓵꓽ ꓢꓲ ꓡꓲ ꓑ ꓡꓲ ꓟ ꓟꓳꓻ ꓪ ꓠꓬꓲ ꓫꓸ ꓟꓳ꓿ ꓠꓴ ꓪꓽ ꓜꓲ ꓡꓲ ꓑ ꓡꓲ ꓟ ꓟꓳꓻ ꓢꓴ ꓠꓽ ꓮ ꓟꓬ ꓙꓳˍ ꓙꓳˍ ꓥꓳ ꓥ ꓕꓲ ꓖ ꓕꓲ ꓣꓳ ꓠꓬ ꓡꓲ ꓑ ꓡꓲ ꓟ ꓟꓳꓻ ꓪ ꓥ ꓖꓶ ꓟꓳꓻ ꓪ ꓪ꓿ ꓪ ꓠꓬꓲ ꓡꓲ ꓑ ꓡꓲ ꓟ ꓟꓳꓻ ꓪ ꓠꓬꓲ ꓫꓸ ꓟꓳ ꓐꓯˍ ꓟ ꓠꓬ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ꓿ ꓥꓪ ꓚꓰꓼˍ ꓟ ꓣꓱꓽ ꓛꓰ ꓠꓬ ꓬꓲ ꓔꓯ ꓟꓳꓸ ꓖꓶˍ ꓥꓳ꓿ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥ꓿ ꓥ ꓡꓰ ꓟ ꓑꓶꓸ ꓓꓴ ꓣꓳ ꓔꓯ ꓥ ꓟꓲ ꓟꓲ ꓠꓯ ꓕꓱ ꓟ ꓠꓯꓸꓼ ꓗꓪ ꓠꓬ ꓠꓬꓲꓽ ꓢ ꓧꓪꓸ ꓡ ꓗꓽ ꓓꓴ ꓟꓽ ꓙꓳ꓿ ꓡ ꓞꓳ ꓒꓬꓱꓼ ꓡ ꓟ ꓠꓬ ꓬꓲ ꓕꓲ ꓧꓪꓸ ꓡꓰ ꓥꓳ꓿ ꓕꓲ ꓧꓪꓸ ꓡ ꓓꓴ ꓕꓽ ꓕꓱ ꓡꓰ ꓡ ꓪ ꓡꓰ ꓕꓽ ꓕꓱ ꓗꓪ ꓙꓳ ꓠꓲ ꓙꓳ ꓢ ꓖꓴ ꓒ-ꓣ-ꓓꓲ ꓗꓪ ꓬꓲꓼ ꓙꓰ ꓕꓽ ꓟꓽ ꓙꓳ꓿ ꓮ ꓕꓽ ꓠꓽ ꓠꓲ ꓝꓮꓲ ꓕꓲ ꓧꓪꓸ ꓡ ꓓꓴ ꓟ ꓢꓰꓼ ꓡ ꓢꓲ ꓑꓶꓸ ꓡꓰ ꓢꓲ ꓠꓲ ꓢꓲ ꓒꓽ ꓐꓲ ꓕꓲ ꓧꓪꓸ ꓙꓳ ꓢ ꓗꓹ ꓛꓲ ꓟ ꓟꓴꓽ ꓟꓽ ꓗꓴꓸ ꓫꓵꓻ ꓟꓽ ꓗꓴꓸ ꓕꓲ ꓞꓲꓼ ꓕꓲ ꓑ ꓟ ꓠꓯꓸꓼ ꓗꓪ ꓔꓬ ꓙꓰ ꓓꓴ ꓳ ꓡꓲ ꓢꓲ ꓥ ꓟ ꓑꓶꓸ ꓓꓴ ꓕꓲ ꓗꓪ ꓟꓴꓽ ꓗꓴꓸ ꓫꓵꓻ ꓗꓪ ꓟ ꓗꓪ ꓠꓬ ꓕꓲ ꓧꓪꓸ ꓔꓲ ꓡ꓿ ꓕꓲ ꓧꓪꓸ ꓡ ꓢꓲ ꓕꓲ ꓗꓪ ꓡ ꓕꓽ ꓠꓯ ꓢꓲ ꓒꓽ ꓔꓯ ꓠꓲꓹ ꓠꓵ ꓢꓲ ꓠꓲ ꓬꓲ ꓐꓱ ꓟꓲꓽ ꓣꓵ ꓠꓹ ꓟ ꓣꓳ ꓔꓯ ꓢꓯꓸ ꓔꓬ ꓝꓲ ꓢꓲ ꓠꓲ ꓥ ꓙꓲˍ ꓟ ꓟꓲꓽ ꓗꓪ ꓢꓯꓼ ꓕꓵꓼ ꓝꓲ ꓠꓹ ꓟ ꓣꓳ ꓔꓯ ꓕꓱ ꓡꓱ ꓟꓲ ꓠꓯ ꓗꓪ ꓜꓶꓻ ꓫꓵ ꓟꓯꓻ ꓫꓵ ꓝꓲˍ ꓟꓽ ꓥ꓿ ꓣꓳ ꓔꓯ ꓜꓶꓻ ꓫꓵ ꓟꓯꓻ ꓫꓵ ꓝꓲˍ ꓕꓯ ꓢꓲ ꓢꓲ ꓒꓽ ꓔꓯ ꓟꓲ ꓮꓽ ꓘꓶꓸ ꓠꓲꓹ ꓠꓵ ꓗꓪ ꓕꓲ ꓧꓪꓸ ꓕꓲ ꓧꓪꓸ ꓓꓵꓽ ꓙꓽ ꓕꓽ ꓠꓴ ꓪꓽ ꓞꓳ ꓡꓯꓸ ꓐꓴ ꓔꓯˍ ꓟꓲ ꓓꓵꓽ ꓙꓽ ꓛꓬ ꓥꓪ ꓠꓴꓽ ꓖꓶ ꓠꓴ ꓪꓽ ꓡꓰ ꓞꓳ ꓡꓯꓸ ꓔ ꓕꓽ ꓮ ꓡꓲ ꓔ ꓚꓰꓼ ꓥ ꓢꓶ ꓐꓯ ꓠꓴ ꓕꓱ ꓡꓱ ꓥꓪ ꓠꓴꓽ ꓖꓶ ꓕꓱ ꓡꓱ ꓬꓲ ꓗ ꓠꓯꓸ ꓢꓲ ꓟ ꓔꓯ ꓓꓵꓽ ꓙꓽ ꓠꓬꓲ ꓕꓽ ꓥꓪ ꓠꓴꓽ ꓖꓶ ꓠꓲ ꓦ ꓠꓽ ꓦ ꓡꓱ ꓐꓳˍ ꓥꓳ꓿ ꓮꓽ ꓘꓶꓸ ꓠꓲꓹ ꓠꓲꓹ ꓡꓱˍ ꓥꓳ꓿ ꓖꓳ ꓡꓱ ꓥ ꓟꓲ ꓮ ꓟꓶ ꓥꓪ ꓠꓴꓽ ꓞꓳ ꓟꓳꓽ ꓡꓰ ꓟꓳꓽ ꓡ ꓟ ꓠꓲꓹ ꓟ ꓐꓰ ꓠꓴ ꓪꓽ ꓕꓲ ꓙꓶꓻ ꓟ ꓔ ꓕꓽ ꓠꓲꓹ ꓟ ꓟ ꓠꓽ ꓠꓲ ꓮꓽ ꓟꓬꓹ ꓜꓳꓽ ꓕꓲ ꓡꓰ ꓦ ꓡꓯꓽ ꓘꓳˍ ꓠꓴ ꓪꓽ ꓖꓶ ꓟꓳꓽ ꓡ ꓕꓽ ꓪꓴꓸ ꓡꓰ ꓢꓷꓸ ꓡ꓿ ꓞꓳ ꓡꓯꓸ ꓦꓬꓼ ꓠꓬꓲ ꓗꓪ ꓠꓬ ꓚꓲ ꓛꓬ ꓢꓯꓼ ꓖꓶˍ ꓔꓲ ꓙꓳ꓿ ꓪꓴꓸ ꓠꓬꓲ ꓪꓴ-ꓢ ꓔꓯ ꓠꓲꓹ ꓠꓵˍ ꓐꓯ ꓖꓶ ꓪꓴ-ꓢ ꓔꓯ ꓪꓽ ꓪꓴꓽ ꓘꓴˍ ꓐꓯ ꓖꓶ ꓕꓲ ꓘꓶꓸ ꓠꓬ ꓮꓽ ꓘꓶꓸ ꓕꓲ ꓡꓰ ꓟꓽ ꓓꓳ ꓬꓰ ꓠꓯ ꓚꓲ ꓛꓬ ꓢꓯꓼ ꓖꓶ ꓙꓳˍ ꓟ ꓑꓶꓸ ꓓꓴ ꓖꓳ ꓡꓱ ꓥ ꓟꓬ ꓟꓴ ꓞꓳ ꓟꓴ ꓞꓳ ꓟꓴ ꓞꓳ ꓟꓴ ꓗ ꓡ ꓕꓽ ꓪꓴ-ꓢ ꓔꓯ ꓮꓽ ꓘꓶꓸ ꓕꓲ ꓡꓰ ꓕꓲ ꓡꓰ ꓪꓴꓸ ꓡꓰ ꓠꓷꓼ ꓬꓰ ꓐꓷˍ꓿ ꓪꓴꓸ ꓡꓰ ꓗ ꓡꓰ ꓠꓹ ꓟ ꓐꓱ ꓶ ꓠꓴ ꓪꓽ ꓔꓯ ꓥ ꓟꓲ ꓜꓶꓻ ꓫꓵꓻ ꓟꓯꓻ ꓫꓵ ꓢꓲ ꓠꓲ ꓪꓴ-ꓢ ꓡꓰ ꓕꓱ ꓡꓱ ꓢꓯꓸ ꓔꓬ ꓝꓲ꓿ ꓮ ꓕꓯ ꓜꓶꓻ ꓟ ꓮꓽ ꓘꓶꓸ ꓫꓵꓻ ꓢꓲ ꓠꓲ ꓙꓲˍ ꓟ ꓟꓲꓽ ꓖꓶ ꓟꓬꓹ ꓬꓰ ꓪ ꓢꓲ ꓢꓲ ꓒꓽ ꓠꓯꓸꓼ ꓗꓪ ꓖꓶ ꓠꓲ ꓮꓽ ꓘꓶꓸ ꓗꓹ ꓛꓲ ꓛꓲ ꓢꓯꓸ ꓔꓬ ꓪ ꓕꓽ ꓠꓲꓹ ꓘꓪ ꓫꓵꓻ ꓥꓳ ꓡꓯ ꓥ꓿ ꓕꓲ ꓧꓪꓹ ꓕꓲ ꓧꓪꓹ ꓓꓵꓽ ꓙꓽ ꓕꓽ 29 ꓛꓲ ꓤ ꓡꓯꓹ ꓟꓶ ꓡꓯꓹ ꓐꓴ ꓬꓲ ꓜꓶꓻ ꓮꓸ ꓫꓵ ꓟꓴꓽ ꓗꓪ ꓡꓯꓼ ꓫꓴ ꓡꓰ ꓧꓪ ꓪꓽ ꓟꓶ ꓫꓵꓻ ꓡ ꓕꓽ ꓢꓲ ꓠꓲ ꓕꓲ ꓡꓱ ꓟ ꓖꓶ ꓛꓬ ꓡꓰ ꓪ꓾ ꓠꓬꓲ ꓡꓱ ꓟ ꓖꓶ ꓛꓬ ꓡꓰ ꓪ꓾ ꓥꓪ ꓟ ꓖꓶ ꓖꓼ ꓖꓶ ꓡ ꓠꓹ ꓟ ꓪꓽ ꓘꓴ ꓐꓯ ꓢꓲ ꓠꓲ ꓖꓶ ꓝꓴꓲ ꓟ ꓬꓲ ꓓꓴ ꓤ ꓗꓴꓷꓼ ꓫꓵꓻ ꓠ ꓔ ꓫꓵꓽ ꓔꓯ ꓫꓱꓸ ꓤ ꓠꓬꓲ ꓙ ꓖꓴ ꓠꓬꓲ ꓥ ꓬꓲ ꓜꓶꓻ ꓦꓬꓼ ꓠꓬꓲ ꓠꓯꓸꓼ ꓗꓪ ꓟꓲ ꓢꓯꓸ ꓔꓬ ꓮꓸ ꓫꓵ ꓜꓶꓻ ꓥ ꓟꓽ ꓙꓳ ꓕꓱ ꓡꓱ ꓗ ꓠꓬꓲꓸ ꓟꓲ ꓣꓳ ꓔꓯ ꓕꓱ ꓡꓱ ꓟꓽ ꓗ ꓝꓲ꓿ ꓣꓳ ꓔꓯ ꓠꓬꓲꓸ ꓟꓲ ꓗꓪ ꓛꓲ ꓮꓸ ꓫꓵ ꓗꓪ ꓙꓰˍ ꓥ ꓟꓲ ꓧꓪꓸ ꓧꓪ ꓓꓽ ꓓ ꓢꓯꓸ ꓔꓬ ꓝꓲ ꓜꓶꓻ ꓙꓳ ꓟꓯꓻ ꓙꓳ ꓝꓲ ꓠꓬꓲ ꓪꓴ-ꓢ ꓔꓯ ꓫꓸ ꓟꓳ ꓐꓰ ꓐꓯ ꓠ ꓔꓳ ꓫꓸ ꓐꓷ꓿ ꓪꓴꓸ ꓡꓰ ꓥ ꓟ ꓑꓶꓸ ꓓꓴ ꓮꓽ ꓠꓱ ꓗꓪ ꓟ ꓬꓳ-ꓐꓲ ꓕꓳ ꓶ 42 ꓕꓱ 10 ꓝꓲ 16 ꓝꓲ ꓗꓪ ꓥ ꓟꓲ ꓬꓳ-ꓐꓲ ꓥ ꓟꓲ ꓪꓴ-ꓢ ꓔꓯ ꓮꓽ ꓘꓶꓸ ꓠꓲꓹ ꓠꓵ ꓗꓴꓸ ꓫꓵꓽ ꓕꓲ ꓣꓳ ꓥ ꓐꓷ꓿ ꓬꓳ-ꓐꓲ ꓕꓳ ꓶ ꓠꓯꓸꓼ ꓗꓪ ꓔꓱꓹ ꓠꓬ ꓕꓯ ꓬꓲ ꓤ ꓬꓲ ꓠꓱ ꓐꓴ ꓠꓽ ꓕꓲ ꓦꓲ ꓕꓲ ꓦꓲ ꓕꓲ ꓦꓲ ꓕꓲ ꓤ ꓕꓲ ꓤ ꓚꓳ ꓡꓯꓽ ꓘꓳ ꓢꓲ ꓠꓲ ꓕꓳ ꓗꓪ ꓞꓳ ꓘꓹ ꓗꓪ ꓫꓸ ꓤ ꓟꓶ ꓤ ꓢꓴ ꓮꓽ ꓙꓵ ꓔꓯ ꓜꓽ ꓘꓴ ꓖꓶ ꓜꓽ ꓙꓳ꓿ ꓜꓽ ꓘꓴ ꓖꓶ ꓜꓽ ꓢꓲ ꓠꓲ ꓬꓲ ꓒꓵꓽ ꓟꓽ ꓐꓯ ꓐꓯ ꓮꓽ ꓔꓳ ꓩꓵꓻ ꓩꓵꓻ ꓜꓽ ꓟ ꓖꓶ ꓜꓽ ꓪꓴꓸ ꓡꓰ ꓬꓰ ꓥ ꓙꓳ꓿ ꓬꓳ-ꓐꓲ ꓕꓲ ꓦꓲ ꓮ ꓡꓲ ꓐꓳ ꓫꓵꓽ ꓠ ꓐꓶꓽ ꓓꓳ ꓟꓵꓽ ꓗꓪ ꓟꓽ ꓙꓳ ꓐꓯ ꓡꓯ꓿ ꓬꓳ-ꓐꓲ ꓕꓱ ꓟ ꓮꓽ ꓘꓶꓸ ꓐꓳ ꓫꓵꓽ ꓞꓳ ꓐꓳ ꓓꓽ ꓟ ꓪꓴꓸ ꓡꓰ ꓠꓬꓲ ꓬꓲ ꓤ ꓬꓲ ꓠꓱ ꓐꓴ ꓚꓳ ꓡꓯꓽ ꓘꓳ ꓢꓲ ꓕꓱ ꓡꓰ ꓜꓽ ꓘꓴ ꓖꓶ ꓜꓽ ꓘꓴ ꓖꓶ ꓜꓽ ꓘꓴ ꓖꓶ ꓜꓽ ꓢꓲ ꓠꓲ ꓬꓲ ꓒꓽ ꓠꓯꓹ ꓠꓲ ꓬꓲ ꓒꓽ ꓞꓳ ꓟꓳꓽ ꓟ ꓠꓽ ꓬꓲ ꓬꓳ-ꓐꓲ ꓠꓲ ꓠꓽ ꓬꓲ ꓮꓽ ꓠꓯ ꓥꓪ ꓤ ꓥꓪ ꓠꓱ ꓐꓴ ꓜꓽ ꓟ ꓘꓴ ꓜꓽ ꓘꓶꓸ ꓤ ꓪꓰ ꓤ ꓪꓰ ꓟ ꓕꓲ ꓣꓳ ꓔꓯ ꓤ ꓠꓱ ꓕꓲ ꓣꓳ ꓔꓯ ꓗ ꓫꓵꓸ ꓦ ꓥ ꓢꓲ ꓠꓲꓹ ꓟ ꓫꓸ ꓖꓴ ꓕꓲ ꓫꓵꓽ ꓙꓳ ꓡꓰ ꓥ ꓢꓲ ꓐꓯ ꓢꓲ ꓠꓲ ꓦꓯꓸ ꓟꓶ ꓘꓶꓽ ꓔꓲ ꓓꓴ ꓕꓲ ꓟ ꓔꓲ ꓔꓲ ꓢ ꓙꓳ꓿ ꓬꓳ-ꓐꓲ ꓠꓲꓹ ꓤ ꓐꓱ ꓟ ꓪꓽ ꓘꓴ ꓖꓶ ꓠꓴ ꓟ ꓠꓯ ꓥꓪ ꓤ ꓥꓪ ꓠꓱ ꓐꓴ ꓟꓽ ꓢꓷꓸ ꓟꓽ ꓗꓴꓸ ꓢꓲ ꓠꓲ ꓪꓴ-ꓢ ꓠꓴ ꓔꓯ ꓛꓬ ꓡꓰ ꓠꓬ ꓛꓳꓽ ꓒꓯꓹ ꓐꓴ ꓠꓲꓹ ꓟ ꓫꓸ ꓡꓰ ꓠꓬ ꓠꓴ ꓖꓽ ꓖꓶ ꓐꓯ ꓢꓲ ꓠꓲ ꓧꓳꓹ ꓡꓰ ꓟ ꓔꓲ ꓓꓴ ꓖꓽ ꓖꓶ ꓟ ꓔꓲ ꓓꓴ ꓔꓲ ꓥ ꓙꓳ꓿ ꓬꓳ-ꓐꓲ ꓕꓲ ꓠꓬꓲ ꓛꓲ ꓠꓲꓹ ꓟ ꓕꓶꓻ ꓢꓴ ꓕꓲ ꓣꓳ ꓖꓳ ꓡꓱ ꓥ ꓟꓲ ꓮꓸ ꓫꓵ ꓟꓽ ꓘꓶꓻ ꓡꓶꓽ ꓡ ꓐꓯ ꓕꓯ ꓘꓶꓻ ꓡꓶꓽ ꓓꓴ ꓮꓽ ꓟꓬꓹ ꓙꓳ ꓬꓲ ꓔꓯ ꓥ꓿ ꓢ-ꓓꓯ ꓠꓲ ꓘꓶꓻ ꓡꓳꓹ ꓬꓰ ꓠꓯ ꓪꓴ-ꓢ ꓟꓲꓽ ꓙꓬ ꓗꓪ ꓪꓽ ꓗꓳꓹ ꓢꓲ ꓠꓲ ꓘꓶꓻ ꓡꓶꓽ ꓠꓬ ꓖꓳ ꓡꓱ ꓥ ꓟꓲ ꓬꓳ-ꓐꓲ ꓠꓽ ꓡꓰ ꓔ ꓕꓶꓻ ꓕꓶꓻ ꓜꓶꓻ ꓜꓶ ꓦꓰꓼ ꓔꓬ ꓕꓱ ꓡꓱ ꓔ ꓟ ꓑꓶꓸ ꓓꓴ ꓗ ꓠꓯ ꓬꓲ ꓜꓶꓻ ꓔꓯ ꓫꓵꓻ ꓡ ꓝꓲ ꓢꓲ ꓠꓲ ꓡꓯꓹ ꓛꓲ ꓗꓪ ꓛꓲ ꓢꓯꓸ ꓔꓬ ꓝꓲ ꓢꓲ ꓠꓲ ꓧꓶꓸ ꓕꓯ ꓙꓳˍ ꓟ ꓕꓯꓽ ꓢꓲ ꓪ ꓠꓬꓲꓽ ꓝꓸ ꓡꓴꓽ ꓩꓴ ꓡ ꓥ ꓐꓯˍ꓿ ꓪꓴꓸ ꓠꓲ ꓪꓴ-ꓢ ꓤ ꓠꓱ ꓐꓴ ꓦ ꓡꓱ ꓐꓳ ꓢꓴ ꓔꓯ ꓥ ꓟꓲ ꓕꓳ ꓛꓬ ꓟ ꓕꓱ ꓟ ꓜꓰꓽ ꓟꓽ ꓜꓰꓽ ꓧꓽ ꓠꓬꓲ ꓢꓯꓼ ꓐꓯ ꓥꓳ ꓟ ꓥ ꓤ ꓥ ꓟꓲꓽ ꓟ ꓮ ꓡꓲ ꓥ ꓟ ꓥ ꓬꓲ ꓠꓲꓽ ꓟ ꓟ ꓡꓰ ꓔ ꓥ ꓢꓲ ꓕꓱ ꓡꓱ ꓗ ꓡ ꓕꓽ ꓕꓱ ꓡꓱ ꓮ ꓡꓲ ꓗ ꓡ ꓥ ꓢꓲ ꓟꓽ ꓔꓳꓹ ꓜꓳꓽ ꓕꓽ ꓮꓽ ꓙꓵ ꓗꓹ ꓛꓲ ꓛꓬ ꓥꓳ ꓡꓯ꓿ ꓕꓲ ꓐꓹ ꓣꓳ ꓟꓲ ꓮꓽ ꓙꓵ ꓕꓱ ꓡꓱ ꓥꓳ꓿ ꓖꓳ ꓡꓱ ꓥ ꓟꓲ ꓔꓳꓹ ꓜꓳꓽ ꓡ ꓟ ꓕꓽ ꓢꓲ ꓠꓲ ꓮꓸ ꓫꓵ ꓟꓽ ꓖꓶ ꓕꓲ ꓗꓪ ꓙꓳ ꓓꓳ ꓡ ꓥꓳ ꓡꓯ ꓥ꓿ ꓮꓽ ꓘꓶꓸ ꓪꓽ ꓡꓯꓽ ꓘꓳ ꓕꓽ ꓮꓽ ꓙꓵ ꓠꓴ ꓡꓰ ꓥꓪ ꓔꓯ ꓠꓲꓹ ꓠꓵ ꓥ ꓡꓰ ꓠꓴ ꓔꓯ ꓠꓲꓹ ꓠꓵ ꓥꓳ ꓡꓯ꓿ ꓖꓳ ꓡꓱ ꓥ ꓟꓲ ꓕꓲ ꓫꓵꓽ ꓫꓵ ꓑ ꓦ ꓮꓸ ꓫꓵ ꓫꓵ ꓘꓶꓻ ꓡꓶꓽ ꓓꓴ ꓠꓲꓹ ꓟ ꓫꓸ ꓓꓴ ꓙꓳ ꓡ ꓓꓽ ꓪꓴꓸ ꓕꓽ ꓠꓽ ꓠꓲ ꓠꓴ ꓠꓯꓸꓼ ꓗꓪ ꓙꓳˍ ꓟ ꓙꓵꓽ ꓟꓰꓹ ꓓꓳ ꓡ꓿ ꓪꓴꓸ ꓟ ꓡꓰ ꓐꓰ ꓪꓴ-ꓢ ꓥ ꓟꓲ ꓥ ꓤ ꓣꓳ ꓐꓲ ꓕꓱ ꓟ ꓮ ꓡꓲ ꓔ ꓥ ꓢꓲ ꓠꓲꓹ ꓟ ꓠꓯꓸꓼ ꓗꓪ ꓐꓯ ꓠꓴ ꓕꓱ ꓡꓱ ꓢꓪꓸ ꓠꓬꓲ ꓓ꓿ ꓬꓲ ꓢꓲ ꓟ ꓠꓲ ꓐꓯ ꓖꓶ ꓓꓴ ꓟ ꓠꓽ ꓠꓲ ꓠꓴ ꓪꓴ-ꓢ ꓠꓽ ꓟꓽ ꓙꓲ ꓐꓷ꓿ ꓖꓳ ꓡꓱ ꓠꓬꓲ ꓠꓴ ꓪꓴ-ꓢ ꓔꓯ ꓙꓱꓽ ꓢꓲ ꓫꓵꓻ ꓓꓰ ꓖꓼ ꓥꓳ ꓐꓯ ꓓꓽ꓿ ꓪꓴꓸ ꓡꓰ ꓕꓽ ꓐꓯ ꓪꓴ-ꓢ ꓗꓪ ꓐꓰ ꓮ ꓡꓲ ꓔ ꓶ ꓦꓬꓼ ꓠꓬ ꓮ ꓡꓲ ꓪꓽ ꓗꓳꓸ ꓖꓶ ꓗꓳꓸ ꓥꓳ꓾ ꓮ ꓡꓲ ꓗꓳꓸ ꓪ ꓝꓲ ꓖꓶ ꓫꓸ ꓟꓳˍ ꓥꓳ꓿ ꓕꓱ ꓡꓱ ꓐꓯ ꓕꓽ ꓢ-ꓓꓯ ꓬꓲ ꓔꓯ ꓧꓪꓸ ꓡꓰ ꓟꓽ ꓘꓴ꓿ ꓟꓽ ꓘꓴ ꓑꓶꓸ ꓓꓴ ꓣꓳ ꓐꓲ ꓫꓸ ꓙꓽ ꓟ ꓠꓬ ꓮꓽ ꓘꓶꓸ ꓟꓬꓽ ꓐꓯ ꓕꓲ ꓘꓳꓼ ꓡꓰ ꓥꓳ꓿ ꓖꓳ ꓟ ꓗꓸ ꓠꓯꓸ ꓬꓲ ꓜꓶ ꓦꓬꓼ ꓠꓬꓲ ꓠꓯꓸꓼ ꓗꓪ ꓬꓲ ꓖꓳ ꓡꓱ ꓠꓬꓲꓽ ꓝꓸ ꓡꓴꓽ ꓖꓶ ꓡ ꓢꓲ ꓣꓳ ꓐꓲ ꓟꓬꓽ ꓡꓰ ꓐꓰ ꓐꓲ ꓫꓵꓽ ꓟꓲ ꓠꓯ ꓗꓪ ꓡꓳ ꓟꓽ ꓙꓳ ꓚꓰꓼ ꓐꓯˍ ꓪ꓿ ꓪꓴꓸ ꓠꓬꓲ ꓗꓪ ꓛꓲ ꓟꓲ ꓓꓳꓽ ꓙꓳ ꓠ ꓪꓴ-ꓢ ꓡꓰ ꓡꓯꓹ ꓛꓲ ꓗꓪ ꓛꓲ ꓟꓳꓻ ꓪ ꓡꓰ ꓝꓸ ꓐꓷ ꓐꓯ ꓠꓴ ꓟ ꓪꓴꓸ ꓟ ꓠꓬ ꓜꓶꓻ ꓫꓵꓸ ꓟ ꓑꓶꓸ ꓓꓴ ꓟꓽ ꓫꓵꓻ ꓟꓽ ꓠ ꓠꓬꓲ ꓪꓴ-ꓢ ꓔꓯ ꓫꓸ ꓟꓳ ꓐꓯˍ ꓟ ꓕꓱ ꓡꓱ ꓐꓯ ꓓꓴ ꓟꓽ ꓥ ꓪ꓿ ꓪꓴꓸ ꓟ ꓫꓵꓽ ꓘꓶꓽ ꓥ ꓪ꓿ ꓦꓲ ꓘꓶꓻ ꓕꓲ ꓘꓶꓽ ꓗꓪ ꓪꓴ-ꓢ ꓦꓲ ꓗꓪ ꓪꓴ-ꓢ ꓦꓲ ꓡ ꓞꓳ ꓒꓬꓱꓼ ꓡ ꓠꓬꓲ ꓪꓴ-ꓢ ꓔꓯ ꓫꓸ ꓟꓳ꓿ ꓪꓴꓸ ꓟ ꓠꓬ ꓪꓴ-ꓢ ꓤ ꓠꓱ ꓒꓬꓱꓼ ꓡ ꓠꓬꓲ ꓪꓴ-ꓢ ꓔꓯ ꓙꓳ ꓒꓵꓽ ꓗꓪ ꓠꓬꓲ ꓢꓯꓼ ꓟꓬ ꓝꓸ ꓟꓶ ꓢꓴ ꓒꓬꓱꓼ ꓡ ꓠꓬꓲ ꓢ ꓗꓪ ꓟꓲ ꓠꓯ ꓕꓱ ꓟ ꓠꓯꓸꓼ ꓗꓪ ꓐꓰ ꓟꓳꓽ ꓡꓰ ꓢꓲ ꓠꓲ ꓔꓲ ꓗꓪ ꓫꓵꓻ ꓢꓲ ꓒꓽ ꓐꓽ ꓡ ꓟꓽ ꓟꓵ ꓡ ꓕꓽ ꓟꓳꓽ ꓡꓰ ꓕꓽ ꓫꓵꓻ ꓠ ꓔꓳꓸ ꓬꓯꓼ ꓫꓵꓻ ꓖꓶ ꓠꓲ ꓢ ꓗꓪ ꓢꓯꓸ ꓡ ꓟ ꓪꓴ-ꓢ ꓐꓽ ꓡ ꓟꓵ ꓡ ꓕꓯ ꓑꓶꓸ ꓡꓰ ꓢꓲ ꓠꓲ ꓢꓲ ꓒꓽ ꓐꓲ ꓕꓲ ꓛꓳ ꓔꓬ ꓪ ꓠꓹ ꓟ ꓬꓲ ꓚꓱꓹ ꓢꓯꓼ ꓟꓬ ꓝꓸ ꓟ ꓙ ꓖꓴ ꓬꓰ-ꓢꓴ ꓔꓯ ꓘꓳ ꓣꓴ ꓟꓶ ꓡꓯ ꓠꓬꓲ ꓪꓴ-ꓢ ꓔꓯ ꓫꓸ ꓟꓴ꓿ ꓟꓽ ꓓ ꓒꓵꓽ ꓟ ꓠꓬꓲ ꓪꓴ-ꓢ ꓔꓯ ꓫꓸ ꓟꓴ ꓟ ꓠꓬ ꓪꓴ-ꓢ ꓤ ꓠꓱ ꓒꓬꓱꓼ ꓡ ꓟ ꓑꓶꓸ ꓓꓴ ꓪꓴ-ꓢ ꓔꓯ ꓫꓸ ꓟꓴ ꓠ ꓗꓹ꓿ ꓕꓱ ꓟ ꓠꓬ ꓮꓸ ꓓꓲꓽ ꓣꓳ ꓚꓲˍ ꓟ ꓥꓳ꓿ ꓪꓴ-ꓢ ꓤ ꓠꓱ ꓟꓽ ꓒꓬꓱꓼ ꓡ ꓟ ꓮꓽ ꓙꓵ ꓡꓱꓸ ꓠꓬ ꓢ-ꓓꓯ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓫꓸ ꓙꓵˍ ꓟ ꓠꓯꓸꓼ ꓗꓪ ꓙ ꓖꓴ ꓟ ꓠꓬꓲꓽ ꓚꓱꓹ ꓡꓰ ꓙꓳˍ꓿ ꓮ ꓠꓬ ꓤ ꓡꓰ ꓤ ꓘꓹ ꓦ ꓡꓱ ꓚꓱꓹ ꓟꓬ ꓙꓳ ꓡꓰ ꓙꓳ ꓮꓸ ꓫꓵ ꓙꓳˍ ꓟꓬ ꓔꓳˍ ꓡꓰ ꓥꓳ꓿ ꓬꓰ-ꓢꓴ ꓠꓴ ꓟ ꓬꓰ-ꓢꓴ ꓟꓽ ꓥ ꓟ ꓙꓵꓽ ꓠꓬ ꓕꓲ ꓧꓳꓹ ꓥꓳ ꓙꓳ ꓒꓳ ꓙꓳ ꓖꓰ ꓥꓳ꓿ ꓮ ꓡꓲꓳ ꓐꓯ ꓠꓬ ꓬꓰ-ꓢꓴ ꓕꓲ ꓟ ꓡꓰ ꓪꓴ-ꓢ ꓤ ꓕꓲ ꓬꓰ-ꓢꓴ ꓡꓯꓼ ꓐꓳ ꓔꓶꓸ ꓓꓴ ꓗꓪ ꓣꓳ ꓐꓱ ꓫꓵꓻ ꓙ ꓢꓴ ꓕꓱ ꓟ ꓔꓯ ꓙꓵꓻ ꓢꓲ ꓘꓳ ꓣꓴ ꓢꓲ ꓠꓲ ꓬꓲ ꓔꓯ ꓠꓲꓹ ꓠꓵ ꓢꓲ ꓬꓲ ꓕꓴ ꓪꓽ ꓬꓲ ꓠꓲꓹ ꓡꓶꓽ ꓠꓯꓸꓼ ꓗꓪ ꓦꓲ ꓔꓬ ꓕꓯ ꓪꓴꓸ ꓟ ꓠꓬ ꓕꓲ ꓞꓲꓼ ꓕꓲ ꓑ ꓪꓴ-ꓢ ꓐꓰ ꓕꓲ ꓪꓺꓼ ꓮ ꓕꓯꓽ ꓟꓲ ꓔꓬ ꓙꓰ ꓓꓴ ꓠꓯꓸꓼ ꓗꓪ ꓥ ꓪ꓿ ꓕꓱ ꓡꓱ ꓫꓵꓽ ꓚꓱꓹ ꓗꓪ ꓠꓬꓲꓸ ꓟꓲ ꓦ ꓡꓱ ꓢꓴ ꓬꓰ ꓪ ꓢꓲ ꓕꓱ ꓡꓱ ꓪꓴ-ꓢ ꓠꓯꓸꓼ ꓗꓪ ꓙꓳ ꓒꓵꓽ ꓢꓲ ꓠꓲ ꓪꓽ ꓘꓴ ꓬꓲꓼ ꓗꓪ ꓕꓱ ꓡꓱ ꓡ ꓠꓹ ꓟ ꓗꓪ ꓢꓲꓽ ꓫꓬ ꓟ ꓠꓲ ꓥ ꓟꓲ ꓣꓳ ꓔꓯ ꓬꓲꓼ ꓠꓬꓲꓸ ꓖꓶ ꓢꓲ ꓕꓱ ꓡꓱ ꓜꓲꓼ ꓐ ꓡ ꓠꓬꓲ ꓪꓴ-ꓢ ꓠꓴ ꓔꓯ ꓫꓸ ꓟꓳ꓿ ꓠꓬꓲꓸ ꓟꓲ ꓪꓴ-ꓢ ꓚꓱꓹ ꓗꓪ ꓟꓽ ꓛꓳ ꓢꓴ ꓐꓴ ꓠꓽ ꓪ ꓣꓳ ꓠꓹ ꓟ ꓦꓬꓼ ꓠꓬꓲ ꓕꓲ ꓠꓬꓲ ꓙꓳ ꓡ ꓕꓽ ꓢꓲ ꓣꓱ ꓐꓲ ꓤ ꓗꓪ ꓗꓹ ꓗꓹ ꓬꓲ ꓧꓪꓽ ꓫꓵꓽ ꓧꓪꓽ ꓙꓲ ꓐꓲ ꓤ ꓗꓪ ꓗꓹ ꓗꓹ ꓬꓲ ꓕꓱ ꓡꓱ ꓒꓴ ꓒꓬꓹ ꓡꓳ ꓒꓬꓹ ꓠꓬꓲ ꓕꓱ ꓡꓱ ꓐꓰ ꓮ ꓗꓪ ꓠꓽ ꓗꓪ ꓶꓻ ꓚꓳ ꓗꓹ ꓠꓬ ꓧꓪꓽ ꓗꓳ ꓓꓵꓽ ꓠꓲꓹ ꓗꓪ ꓫꓵ ꓓꓴ ꓐꓳ ꓩꓯ ꓤ ꓜꓽ ꓬꓲ ꓟꓳꓻ ꓗꓽ ꓕ ꓤ ꓜꓽ ꓬꓲ ꓕꓱ ꓡꓱ ꓬꓰ ꓗꓹ ꓠꓬꓹ ꓥꓳ꓿ ꓖꓳ ꓡꓱ ꓥ ꓟꓲ ꓠꓬꓲꓸ ꓟꓲ ꓣꓳ ꓡꓰ ꓟꓽ ꓬꓰ ꓔ ꓠꓬꓲꓸ ꓟꓲ ꓕꓲ ꓗꓪ ꓕꓲ ꓡꓰ ꓐꓰ ꓜꓲꓼ ꓡ ꓢꓲ ꓪꓴ-ꓢ ꓬꓲ ꓟꓸ ꓟꓲ ꓔꓯ ꓠꓸ ꓠꓹ ꓠꓹ ꓟ ꓥꓪ ꓔꓯ ꓟꓲ ꓠꓲꓹ ꓟ ꓕꓱ ꓟ ꓗꓪ ꓪꓴꓸ ꓡꓰ ꓚꓵꓹ ꓪꓴꓽ ꓡ ꓢꓲ ꓠꓲ ꓕꓲ ꓗꓪ ꓐꓳ ꓠꓲꓹ ꓪꓽ ꓘꓴ ꓬꓰ ꓟ ꓗꓪ ꓚꓵꓹ ꓞꓳ ꓪꓴꓽ ꓡ ꓟ ꓑꓶꓸ ꓓꓴ ꓪꓴ-ꓢ ꓠꓴ ꓔꓯ ꓫꓸ ꓟꓳ꓿ ꓢꓯꓼ ꓟꓬ ꓝꓸ ꓟꓶ ꓟ ꓙ ꓖꓴ ꓠꓯꓸꓼ ꓗꓪ ꓥꓪ ꓔꓯ ꓟꓲ ꓦꓲ ꓔꓬ ꓝꓸ ꓠꓬꓲ ꓪꓴ-ꓢ ꓠꓴ ꓔꓯ ꓫꓸ ꓟꓳ꓿ ꓧꓶꓸ ꓕꓯ ꓥꓪ ꓡꓱꓸ ꓙꓰ ꓥ ꓟꓲ ꓥꓪ ꓛꓬꓻ ꓡꓰ ꓥ ꓟꓲ ꓮ ꓟꓶ ꓪꓴ-ꓢ ꓡꓰ ꓥꓪ ꓔꓯ ꓓꓵꓽ ꓙ ꓒꓳꓹ ꓬꓲꓼ ꓡ ꓠꓹ ꓟ ꓪꓽ ꓘꓴ ꓬꓲꓼ ꓗꓪ ꓬꓲꓼ ꓡ ꓢꓲ ꓝꓴꓲ ꓬꓲ ꓠꓹ ꓟ ꓠꓲꓹ ꓟ ꓕꓱ ꓟ ꓖꓶ ꓡ ꓢꓲ ꓠꓬꓲꓸ ꓟꓲ ꓪꓴ-ꓢ ꓤ ꓠꓱ ꓦꓲ ꓖꓳ ꓗꓪ ꓦꓲ ꓪ ꓠꓬꓲ ꓪꓴ-ꓢ ꓠꓴ ꓔꓯ ꓫꓸ ꓟꓳ ꓐꓰ ꓬꓳ ꓕꓱ ꓡꓱ ꓐꓯ ꓙꓲ ꓙꓳ꓿ ꓕꓱ ꓟ ꓥꓪ ꓝꓴꓲ ꓬꓲ ꓢꓲ ꓥꓪ ꓬꓲꓼ ꓡ ꓫꓬ ꓥꓪ ꓓꓻ ꓥꓪ ꓓꓵꓽ ꓙ ꓒꓳꓹ ꓬꓲꓼ ꓡ ꓫꓬ ꓪꓴꓸ ꓡꓰ ꓕꓽ ꓐꓯ꓿ ꓢꓲ ꓫꓬ ꓟ ꓠꓴ ꓔꓯ ꓟꓽ ꓬꓲ ꓠꓬꓲꓸ ꓖꓶ ꓕꓽ ꓪ ꓜꓲ ꓪ ꓜꓲ ꓖꓲ ꓬꓰ ꓥꓳ꓿ ꓖꓳ ꓡꓱ ꓥ ꓟꓲ ꓕꓱ ꓡꓱ ꓐꓰ ꓒꓳꓹ ꓡ ꓢꓲ ꓪꓴ-ꓢ ꓦꓲ ꓗꓪ ꓪꓴ-ꓢ ꓤ ꓠꓱ ꓒꓬꓱꓼ ꓡ ꓝꓲ ꓠꓬꓲ ꓪꓴ-ꓢ ꓠꓴ ꓔꓯ ꓫꓸ ꓟꓳ꓿ ꓕꓱ ꓟ ꓠꓬ ꓚꓲ ꓛꓬ ꓢꓯꓼ ꓗꓪ ꓐꓰ ꓟꓽ ꓥ꓾ ꓪꓴ-ꓢ ꓗꓪ ꓐꓰ ꓥ ꓪ꓿ ꓢꓯꓼ ꓟꓬ ꓟ ꓝꓸ ꓟꓶ ꓟ ꓙ ꓖꓴ ꓕꓱ ꓟ ꓠꓽ ꓪꓴ-ꓢ ꓬꓲ ꓦ ꓗꓪ ꓐꓰ ꓣꓳ ꓔꓯ ꓧꓪ ꓟ ꓗꓪ ꓐꓰ ꓢꓲ ꓒꓬꓱꓼ ꓡꓳ ꓫꓵꓽ ꓥ꓿ ꓖꓳ ꓡꓱ ꓥ ꓟ ꓑꓶꓸ ꓓꓴ ꓠꓬꓲ ꓟꓳꓼ ꓡꓳ ꓠꓯꓸꓼ ꓗꓪ ꓟꓽ ꓓ ꓟꓽ ꓢ ꓟ ꓕꓱ ꓡꓱ ꓦꓲ ꓘꓶꓽ ꓠꓯꓸꓼ ꓗꓪ ꓣꓳ ꓬꓲ ꓜꓲꓼ ꓐꓰ ꓚꓵꓹ ꓔ ꓢꓲ ꓠꓲ ꓣꓳ ꓧꓪꓸ ꓛꓲ ꓓꓴ ꓬꓰ ꓡꓯ꓿ ꓪꓴꓸ ꓠꓲ ꓕꓱ ꓗꓪ ꓡꓴꓽ ꓘꓹ ꓕꓳ ꓶ 17 ꓕꓱ 17 ꓝꓲꓸ ꓗꓪ ꓡꓳꓸ ꓠꓬ ꓕꓯ ꓔ ꓟꓽ ꓩꓴꓸ ꓓꓰꓽ ꓢꓴ 10 ꓣꓳ ꓔꓯ ꓬꓰ-ꓢꓴ ꓡꓰ ꓫꓬꓹ ꓓꓻ ꓡꓰ ꓝꓴ꓿ ꓖꓳ ꓡꓱ ꓥ ꓟꓲ ꓮꓸ ꓫꓵ ꓟꓽ ꓒꓵꓽˍ ꓟ ꓢ-ꓟ-ꓡꓲ ꓡ ꓞꓳ꓾ ꓢ-ꓟ-ꓡꓲ ꓡ ꓞꓳ ꓐꓯˍ ꓟ ꓠꓬ ꓞꓳ ꓚꓬꓼ ꓞꓳ ꓚꓬꓼ ꓐꓯ ꓬꓰ ꓥ꓿ ꓮ ꓡꓲꓳ ꓐꓯ ꓠꓬ ꓧꓪꓽ ꓒꓴ ꓒꓽ ꓢꓲ ꓡꓲ ꓢꓴ ꓬꓴ-ꓔ ꓥꓳ ꓐꓯ ꓠꓬ ꓪꓴꓸ ꓗꓪ ꓙꓳ ꓓꓳ ꓡ ꓟ ꓠꓬ ꓞꓳ ꓚꓬꓼ ꓢ-ꓟ-ꓡꓲ ꓡ ꓞꓳ ꓧꓪꓽ ꓒꓴ ꓡꓰ ꓢꓪꓸ ꓟꓽ ꓓ꓾ ꓡꓲ ꓢꓴ ꓡꓰ ꓢꓪꓸ ꓟꓽ ꓓ꓿ ꓕꓯ ꓕꓯ ꓢꓲ ꓠꓲ ꓡꓲ ꓢꓴ ꓬꓴ-ꓔ ꓖꓶ ꓠꓲ ꓕꓯ ꓡꓰ ꓢꓪꓸ ꓟꓽ ꓓ꓾ ꓡꓲ ꓢꓴ ꓡꓰ ꓢꓪꓸ ꓟꓽ ꓓ꓿ ꓙꓽ ꓗꓪ ꓬꓲ ꓕꓲ ꓫꓵꓻ ꓗꓪ ꓓꓳ ꓡ ꓟ ꓞꓳ ꓤ ꓔꓯ ꓠꓬ ꓟꓽ ꓒꓵꓽ꓿ ꓮꓽ ꓠꓱ ꓗꓪ ꓟ ꓙꓵꓽ ꓗ ꓦꓲ ꓗꓪ ꓟꓽ ꓒꓵꓽ꓿ ꓪꓴꓸ ꓧꓪꓽ ꓠꓲ ꓢ-ꓟ-ꓡꓲ ꓡ ꓞꓳ ꓐꓯˍ ꓟ ꓟꓽ ꓒꓵꓽ ꓐꓯ ꓐꓯ ꓔꓬ ꓣꓱꓽ ꓥ꓿ ꓖꓳ ꓡꓱ ꓥ ꓟꓲ ꓬꓰ-ꓢꓴ ꓡꓰ ꓠꓴ ꓪꓽ ꓖꓳ ꓓꓱ ꓠꓬ ꓔꓲ ꓒ ꓐꓴ ꓔꓯ ꓟꓳꓸ ꓖꓶ ꓙꓰ ꓔ ꓟꓽ ꓩꓴꓸ ꓓꓰꓽ ꓢꓴ ꓐꓯ ꓕꓯ ꓙꓰ ꓠꓯ ꓖꓳ ꓡꓱ ꓙꓰ ꓠꓽ ꓖꓳ ꓡꓱ ꓡꓯꓼ ꓠꓬꓲ ꓓꓴꓽ ꓓꓴ ꓟ ꓖꓶ ꓕꓲ ꓫꓵ ꓠꓵꓽ ꓡ ꓪ꓿ ꓗꓹ ꓛꓲ ꓠꓬꓲ ꓐꓳ ꓠꓹ ꓟ ꓖꓶ ꓓꓻ ꓡꓰ ꓪ꓿ ꓮ ꓠꓯ ꓮ ꓠꓬꓲ ꓔꓲ ꓓꓵꓽ ꓙꓽ ꓟꓶ ꓟꓶ ꓓꓻ ꓡꓰ ꓠꓸ ꓪꓳ ꓫꓬꓼ ꓟꓲ ꓐꓯ ꓢꓲ ꓠꓲ ꓙꓱꓽ ꓡ ꓢꓲꓽ ꓢꓲ ꓠꓲ ꓬꓰ-ꓢꓴ ꓔꓯ ꓛꓲ ꓝꓲꓸ ꓖꓶ ꓢꓲ ꓪꓴꓸ ꓓꓵ ꓕꓲ ꓢꓲ ꓢꓲ ꓒꓽꓳ ꓥꓪ ꓕꓲ ꓞꓲꓼ ꓕꓲ ꓫꓵ ꓫꓸ ꓙꓵˍ ꓟ ꓗꓪ ꓥꓪ ꓔꓯ ꓬꓰ ꓙ ꓡ ꓠꓬꓲ ꓠꓴ ꓔꓯ ꓫꓸ ꓟꓴ ꓟ ꓐꓯ ꓡꓳ꓿ ꓪꓴꓸ ꓔꓯ ꓬꓰ-ꓢꓴ ꓬꓲ ꓠꓲꓽ ꓟ ꓠꓯꓸꓼ ꓗꓪ ꓡꓰ ꓓꓵꓽ ꓙ ꓓꓻ ꓡꓰ ꓝꓲ ꓢꓴ ꓟ ꓞꓲ ꓣꓳ ꓟꓽ ꓥ ꓡ꓾ ꓗꓴꓸ ꓣꓳ ꓟꓽ ꓡꓰ ꓮꓽ ꓗꓪ ꓙꓰ ꓪ꓿ ꓖꓴ ꓗꓴꓸ ꓣꓳ ꓟꓽ ꓖꓶ ꓕꓲ ꓗꓪ ꓡꓽ ꓡ ꓢꓲ ꓫꓸ ꓟꓴ ꓐꓯ ꓠ ꓔꓳꓸ ꓫꓬꓼ ꓡꓰ ꓮꓸ ꓫꓵ ꓖꓶ ꓫꓸ ꓟꓴ ꓟꓽ ꓗꓴꓸ ꓣꓳ ꓢꓲ ꓟꓴ ꓓꓴꓽ ꓪ ꓡꓰ ꓔꓬ ꓔ ꓟꓽ ꓚꓰꓼ ꓗꓴꓸ ꓠꓯ ꓐꓯ ꓠꓴ ꓟ ꓕꓱ ꓡꓱ ꓐꓯ ꓪ ꓫꓵ ꓥ ꓐꓴ꓿ ꓠꓬꓲꓸ ꓟꓲ ꓣꓳ ꓠꓬ ꓫꓸ ꓟꓴ ꓐꓯˍ ꓟ ꓠꓬ ꓮꓽ ꓘꓶꓻ ꓣꓳ ꓚꓲˍ ꓟ ꓐꓯ ꓘꓶ ꓥ ꓢꓲ ꓢꓲ ꓒꓽ ꓟꓲꓽ ꓙꓬ ꓗꓪ ꓮꓸ ꓓꓲꓽ ꓒꓵꓽˍ ꓟ ꓔꓲ ꓥ ꓪ ꓐꓯ ꓠꓴ ꓟ ꓪꓴꓸ ꓡꓰ ꓚꓵ ꓓ ꓢꓲ ꓠꓲ ꓣꓳ ꓠꓬ ꓮ ꓡꓲ ꓥ ꓡꓰ ꓥ ꓪꓴ-ꓢ ꓢꓯꓸ ꓔꓬ ꓝꓸ ꓠꓬꓲ ꓢꓯꓸ ꓔꓬ ꓥ ꓪꓴ-ꓢ ꓔꓯ ꓫꓸ ꓟꓴ ꓐꓯˍ ꓟ ꓕꓽ ꓟꓲ ꓡꓲ ꓝꓲ꓿ ꓮꓽ ꓠꓱ ꓗꓪ ꓟ ꓧ-ꓠ ꓔꓯ ꓟꓳꓸ ꓡꓳꓸ ꓠꓬ ꓕꓯ 1 ꓢ-ꓟꓴ-ꓬꓲ ꯊꓳ ꓶ 2 ꯊꓳ 21 ꓝꓲ ꓠꓯꓸꓼ ꓗꓪ ꓧ-ꓠ ꓠꓬ ꓫꓸ ꓟꓴ ꓠꓲꓹ ꓘꓶꓻ ꓙꓳ꓿ ꓮꓸ ꓫꓵ ꓪꓴꓸ ꓠꓬꓲ ꓥ ꓐꓯ ꓧ-ꓠ ꓕꓱ ꓟ ꓠꓬ ꓞꓳ ꓡꓱꓽ ꓟ ꓥ꓾ ꓤ ꓟꓽ ꓙꓳ ꓠꓱ ꓟꓽ ꓙꓳ ꓢꓴ ꓥ꓿ ꓖꓳ ꓡꓱ ꓠꓬꓲ ꓦꓬꓼ ꓠꓬꓲ ꓖꓳ ꓟ ꓗꓪ ꓞꓳ ꓡꓱꓽ ꓟ ꓔꓯ ꓢꓳ ꓟꓽ ꓒꓵꓽ ꓢꓳ ꓡꓳꓹ ꓕꓳ꓿ ꓖꓳ ꓡꓱ ꓗꓹ ꓟ ꓑꓶꓸ ꓓꓴ ꓠꓬꓲ ꓟꓽ ꓟꓵ ꓫꓵꓽ ꓥꓳ꓿ ꓖꓳ ꓡꓱ ꓥ ꓟꓲ ꓧ-ꓠ ꓠꓬ ꓠꓬ ꓐꓲ ꓜꓰꓽ ꓜꓰꓽ ꓪꓽ ꓡꓰ ꓘꓴ ꓟꓽ ꓑꓶꓸ ꓢꓲ ꓠꓲ ꓐꓱ ꓡꓱ ꓬꓲ ꓟꓷꓽ ꓠꓷꓹ ꓤ ꓡꓱꓸ ꓕꓲ ꓖꓼ ꓡꓰ ꓬꓲ ꓠꓲꓽ ꓟ ꓠꓯꓸꓼ ꓗꓪ ꓘꓴ ꓔꓬ ꓢꓴ ꓟ ꓥꓳ꓿ ꓔꓲ ꓒ ꓬꓰ ꓡꓯꓼ ꓠꓲ ꓠꓲ ꓮꓸ ꓫꓵ ꓥꓪ ꓠꓴ ꓛꓱꓼ ꓡꓱꓼ ꓙꓲ ꓟ ꓔꓲ ꓠꓬ ꓕꓽ ꓓꓳ ꓟ ꓤ ꓟꓶ ꓤ ꓠꓴ ꓪꓰ ꓓꓴ ꓡꓯꓽ ꓘꓪ ꓠꓴ ꓙꓲ ꓒꓶꓽ ꓬꓲꓼ ꓔꓬ ꓪꓰ ꓠꓴ ꓟꓷꓽ ꓠꓷꓹ ꓢꓴ ꓡꓯꓼ ꓢꓴ ꓡꓰ ꓬꓲ ꓖꓶ ꓟꓽ ꓥ ꓪꓰ ꓕꓲ ꓢꓲ ꓐꓯ ꓗꓽ ꓔ ꓪ꓿ ꓔꓲ ꓒ ꓓꓽ ꓟ ꓥꓪ ꓠꓲꓽ ꓟ ꓗꓪ ꓡꓰ ꓔ ꓟ ꓠꓴ ꓟꓽ ꓢꓷꓸ ꓦꓲ ꓐꓯ ꓕꓯ ꓢꓷꓸ ꓡꓰ ꓕꓯ ꓔꓲ ꓒ ꓓꓽ ꓟ ꓐꓯ ꓠꓬ ꓠꓴ ꓠꓴꓽˍ ꓟ ꓡꓰ ꓐꓰ ꓪꓴ-ꓢ ꓡꓰ ꓒꓬꓱꓼ ꓡ ꓝꓲ ꓐꓰ ꓐꓯ ꓖꓶ ꓗꓷ ꓠꓬ ꓗꓸ ꓠꓯꓸ ꓤ ꓕꓲ ꓣꓳ ꓙꓳ ꓡꓳ ꓥ꓿ ꓤ ꓕꓲ ꓣꓳ ꓙꓳ ꓬꓲ ꓪꓴꓸ ꓕꓲ ꓣꓳ ꓟ ꓢ-ꓟꓴ-ꓬꓲ꓾ ꓢ-ꓟꓴ-ꓬꓲ ꓠꓬ ꓫꓸ ꓟꓴ ꓠꓲꓹ ꓑꓶꓸ ꓓꓴ ꓔꓲ ꓒ ꓬꓰ ꓡꓯꓼ ꓬꓲ ꓕꓲ ꓗꓪ ꓬꓲ ꓪꓴꓸ ꓕꓽ ꓟꓲ ꓬꓲ ꓙ ꓟꓳ ꓘꓶꓽˍ ꓟꓲ ꓙꓳˍ ꓥꓳ꓿ ꓥꓪ ꓤ ꓕꓲ ꓣꓳ ꓖꓶ ꓡ ꓐꓯ ꓠꓴ ꓠꓴ ꓔꓯ ꓣꓱꓽ ꓙ ꓝꓲˍ ꓐꓯ ꓠꓴ ꓐꓯ ꓞꓷꓹ ꓦ ꓟ ꓟꓲ ꓙꓳˍ ꓪꓴꓸ ꓠꓬꓲ ꓬꓲ ꓪꓴꓸ ꓟ ꓪꓴ-ꓢ ꓔꓯ ꓡꓯꓼ ꓙꓱ ꓩꓴ ꓡ ꓢꓲ ꓕꓱ ꓡꓱ ꓬꓲꓼ ꓩꓴ ꓡ ꓕꓽ ꓤ ꓢ ꓫꓵꓸ ꓮꓸ ꓟꓲꓽ ꓠꓬꓲꓽ ꓫꓵꓸ ꓗ ꓠꓯꓸ ꓕꓽ ꓥꓪꓽ ꓣꓳ ꓕꓲ ꓒꓵꓹ ꓒꓬꓱꓼ ꓡꓳ ꓙꓳ꓿ ꓶꓼ ꓛꓳ ꓫꓱꓹ ꓛꓳ ꓚꓱꓹ ꓫꓸ ꓟꓴ ꓙꓳˍ ꓟ ꓠꓬ ꓶꓼ ꓛꓳ ꓫꓱꓹ ꓛꓳ ꓚꓱꓹ ꓟꓲꓽ ꓕꓯꓽ ꓢ ꓖꓶ ꓬꓲ ꓚꓱꓹ ꓟ ꓝꓲꓸ ꓚꓱꓹ ꓕꓲ ꓟ ꓔꓲ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓗꓰ ꓜꓲ ꓐꓰ ꓧꓪꓸ ꓛꓲ ꓢꓲ ꓠꓲ ꓪꓴ-ꓢ ꓪꓴꓸ ꓠꓬꓲ ꓥꓪ ꓠꓴꓽ ꓢꓯꓸ ꓔꓬ ꓥ꓿ ꓥꓪ ꓠꓴꓽ ꓠꓽ ꓟꓲꓽ ꓦꓲ ꓕꓲ ꓦ ꓓꓽ ꓡꓰ ꓠꓲ ꓟꓽ ꓦ ꓦ ꓡ ꓢꓯꓸ ꓔꓬ ꓟꓽ ꓠ꓿ ꓪꓴ-ꓢ ꓡꓰ ꓒꓵꓽ ꓔꓯ ꓡ ꓚꓬꓹ ꓐꓯ ꓮꓸ ꓫꓵ ꓐꓶ ꓓꓴ ꓟꓽ ꓙꓳ꓿ ꓖꓳ ꓠꓬꓲ ꓦ ꓡꓱ ꓢꓴ ꓘꓴꓽ ꓗꓪ ꓪꓴꓽ ꓡ ꓠꓬꓲ ꓫꓸ ꓟꓴ ꓜꓽ ꓓꓴ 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 ꓒꓴ ꓤ ꓫꓵꓻ ꓤ ꓧꓪ ꓟ ꓗꓪ ꓢꓯꓼ ꓪꓽ ꓧꓳꓽ ꓖꓶ ꓡ ꓠꓬꓲ ꓪꓴ-ꓢ ꓔꓯ ꓫꓸ ꓟꓴ꓿ ꓓꓵꓽ ꓓꓵꓽ ꓓꓴ ꓓꓴ ꓬꓰ ꓟ ꓗꓪ ꓪꓴ-ꓢ ꓬꓲꓻ ꓚ ꓫꓸ ꓟꓴ꓿ ꓜꓽ ꓙꓳ ꓠꓱ ꓙꓳ ꓝꓲ ꓠꓬꓲ ꓫꓸ ꓟꓴ꓿ ꓞꓳ ꓞꓹ ꓟ ꓟꓽ ꓙꓳ ꓠꓬꓲ ꓪꓴ-ꓢ ꓔꓯ ꓫꓸ ꓟꓴ꓿ ꓠꓻ ꓫꓵꓽ ꓠꓻ ꓙꓵꓽ ꓗꓪ ꓐꓰ ꓚꓬꓴ ꓙ ꓠꓬꓲ ꓫꓸ ꓟꓴ꓿ ꓜꓶꓽ ꓫꓵꓽ ꓢꓲ ꓠꓲ ꓡꓲ ꓑ ꓡꓲ ꓟ ꓟꓳꓽ ꓪ ꓠꓬꓲ ꓫꓸ ꓟꓴ꓿ ꓪꓴ-ꓢ ꓦꓲ ꓗꓪ ꓟ ꓡ ꓞꓳ ꓪꓴ-ꓢ ꓤ ꓠꓱ ꓢꓯꓼ ꓟꓬ ꓝꓸ ꓟꓶ ꓢꓴ ꓘꓴꓽ ꓠꓯꓸꓼ ꓗꓪ ꓟ ꓡ ꓞꓳ ꓕꓲ ꓣꓳ ꓒꓬꓱꓼ ꓡ ꓠꓬꓲ ꓪꓴ-ꓢ ꓔꓯ ꓫꓸ ꓟꓴ ꓐꓰ ꓣꓳ ꓠꓬ ꓕꓱ ꓡꓱ ꓠꓲꓹ ꓟ ꓠꓯꓸꓼ ꓗꓪ ꓜꓲ ꓜꓲ ꓕꓱ ꓡꓱ ꓬꓰ ꓔꓬ ꓕꓯ ꓪꓴ-ꓢ ꓡꓰ ꓟꓲ ꓠꓯ ꓗꓪ ꓢꓯꓸ ꓔꓬ ꓥ ꓟꓲ ꓪꓴ-ꓢ ꓡꓰ ꓬꓲ ꓶꓼ ꓤ ꓫꓱꓹ ꓤ ꓧꓳꓽ ꓖꓶ ꓢꓲ ꓠꓬꓲ ꓬꓲ ꓡꓰ ꓠꓴ ꓔꓯ ꓟꓬꓽ ꓠꓬꓲ ꓐꓶꓹ ꓠꓬꓲ ꓡꓯꓼ ꓫꓵ ꓪꓴ-ꓢ ꓙ ꓟꓳ ꓘꓶꓽ ꓬꓰ-ꓢꓴ ꓙ ꓟꓳ ꓘꓶꓽ ꓙꓳ ꓡꓯ꓿ ꓬꓳ-ꓦ ꓕꓳ ꓶ 15 ꓕꓱ 2 ꓝꓲꓸ ꓗꓪ ꓥ ꓬꓲ ꓢꓶꓽ ꓓꓱꓼˍ ꓟ ꓡꓯꓼ ꓗꓸ ꓔꓯ ꓫꓬꓻ ꓡꓲ ꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥ ꓙꓳ꓿ ꓟꓽ ꓓꓱꓼ ꓢꓲ ꓔꓯ ꓓꓶꓽ ꓩꓴˍ ꓥ꓿ ꓓꓱꓼˍ ꓟ ꓔꓯ ꓠꓬ ꓡꓯꓼ ꓫꓵ ꓓꓱꓼ ꓝꓲ ꓓꓱꓼ ꓝꓲ ꓓꓱꓼ ꓝꓲ ꓐꓯˍ ꓟ ꓕꓱ ꓡꓱ ꓪꓴꓸ ꓟ ꓠꓬ ꓜꓶꓻ ꓫꓵꓻ ꓟꓯꓻ ꓫꓵ ꓖꓶˍ ꓢꓲꓽ ꓥ꓿ ꓫꓵꓻ ꓦꓬꓼ ꓠꓬꓲ ꓛꓲˍ ꓟꓲ ꓖꓳ ꓡꓱ ꓔꓲ ꓠꓲ ꓗꓳꓸ ꓑꓳꓸ ꓙꓰ ꓢꓲ ꓠꓲ ꓙꓲˍ ꓟ ꓟꓬꓽ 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 ꓬꓰ ꓝꓲ ꓮꓽ ꓟꓬꓽ ꓟꓬꓽ ꓬꓰ ꓝꓲ ꓐꓯ ꓠꓴ ꓟ ꓕꓱ ꓡꓱ ꓪꓴ-ꓢ ꓙꓽ ꓖꓶˍ ꓥ ꓐꓯ ꓠꓴ ꓟ ꓔꓯ ꓕꓽ ꓟꓲ ꓡꓰ ꓝꓲ ꓟꓸ ꓟꓲ ꓠꓬ ꓕꓲ ꓗꓪ ꓛꓲ ꓥ ꓪ꓿ ꓟꓳꓻ ꓡꓳ ꓬꓲ ꓗꓪ ꓔꓬ ꓟ ꓥꓪ ꓠꓴꓽ ꓐꓹ ꓐ ꓪꓴ-ꓢ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓠꓴ ꓐꓯ ꓘꓶꓽ ꓥꓪ ꓠꓴꓽ ꓔꓯ ꓑ ꓙꓽ ꓟꓶ ꓡꓰˍ ꓕꓯ ꓠꓴ ꓠꓽ ꓥꓪ ꓠꓴꓽ ꓔꓯ ꓮꓸ ꓓꓲꓽ ꓐꓰ ꓮꓸ ꓓꓲꓽ ꓠꓲꓹ ꓠꓵ ꓢꓲ ꓠꓬꓲ ꓮꓽ ꓟꓬꓹ ꓫꓵꓽ ꓗꓪ ꓚꓬꓴ ꓙ ꓟ ꓠꓽ ꓐꓯ ꓖꓶ ꓐꓯ ꓖꓴ ꓟꓽ ꓓ꓿ ꓥꓪ ꓠꓴꓽ ꓜꓶꓻ ꓦꓬꓼ ꓠꓬꓲ ꓠꓯꓸꓼ ꓗꓪ ꓕꓲ ꓫꓵꓽ ꓗꓸ ꓠꓯꓸ ꓕꓲ ꓫꓵꓽ ꓬꓰ ꓙ ꓔ ꓙ ꓟ ꓧꓪꓽ ꓖꓳ ꓓꓱ ꓚꓱꓹ ꓗꓪˍ ꓟꓲ ꓔ ꓙ ꓡ ꓢꓲ ꓦ ꓗꓪ ꓥ ꓟꓲ ꓢꓯꓼ ꓟꓬ ꓝꓸ ꓟꓶ ꓢꓴ ꓒꓬꓱꓼ ꓡ ꓝꓲˍ ꓠꓬꓲ ꓠꓴ ꓔꓯ ꓫꓸ ꓟꓴ꓿ ꓥꓪ ꓠꓴꓽ ꓫꓸ ꓟꓴ ꓐꓯˍ ꓟ ꓠꓬ ꓠꓲꓹ ꓟ ꓬꓲ ꓘꓴꓽ ꓗꓪ ꓠꓲꓹ ꓟ ꓬꓲ ꓚꓰ ꓗꓪ ꓐꓰ ꓠꓴ ꓔꓯ ꓫꓸ ꓟꓴ ꓠꓲꓹ ꓡꓰ ꓣꓱꓽ ꓙ ꓢꓴ ꓒꓬꓱꓼ ꓡ ꓝꓲ ꓡꓯ ꓐꓹ ꓐ ꓠꓴ ꓔꓯ ꓫꓸ ꓟꓴ꓿ ꓠꓬꓲꓸ ꓟꓲ ꓟꓸ ꓟꓲ ꓠ ꓠꓹ ꓔꓬ ꓟ ꓕꓲ ꓣꓳ ꓡꓰ ꓕꓲ ꓣꓳ ꓠꓯꓸꓼ ꓗꓪ ꓥ ꓟꓲ ꓚꓵ ꓚꓵ ꓠꓲꓹ ꓟ ꓠꓯꓸꓼ ꓗꓪ ꓜꓲ ꓜꓲ ꓡꓰ ꓓꓵꓽ ꓙ ꓔꓬ ꓢꓲ ꓥꓪ ꓠꓴꓽ ꓢꓯꓼ ꓙꓳ ꓠꓬꓲ ꓥꓪ ꓠꓴꓽ ꓜꓽ ꓘꓹ ꓠꓬꓲ ꓥꓪ ꓠꓴꓽ ꓟꓴ ꓓꓳ ꓫꓵꓸ ꓗꓴꓸ ꓠꓬꓲ ꓫꓵꓸ ꓚꓳ ꓔꓬ ꓡꓳ ꓐꓰ ꓕꓽ ꓓꓵꓽ ꓙ ꓝꓲ꓿ ꓪꓴ-ꓢ ꓪꓴꓸ ꓠꓬꓲ ꓥꓪ ꓠꓴꓽ ꓔꓯ ꓢꓯꓸ ꓔꓬ ꓝꓲˍ ꓠꓬꓲ ꓙꓽ ꓗꓴ ꓠꓲꓹ ꓧꓳꓽ ꓖꓶˍ ꓠꓬꓲ ꓶꓼ ꓤ ꓫꓱꓹ ꓤ ꓧꓳꓽ ꓖꓶˍ ꓠꓬꓲ ꓪꓴ-ꓢ ꓠꓴ ꓔꓯ ꓫꓸ ꓟꓴ ꓐꓯˍ ꓟ ꓠꓲꓹ ꓟ ꓠꓬ ꓮ ꓕꓯ ꓥ ꓟꓲ ꓒ ꓐꓲ ꓐꓲ ꓙꓳ ꓡ ꓠꓹ ꓟ ꓠꓴ ꓢꓲꓽ ꓫꓬ ꓟ ꓦ ꓠꓴ ꓟꓲꓽ ꓠꓴ ꓬꓰ ꓡꓯ ꓠꓴ ꓔꓯ ꓫꓸ ꓟꓴ꓿ ꓥꓪ ꓠꓴꓽ ꓓꓰꓽ ꓟꓽ ꓛꓵˍ ꓟ ꓙꓵꓽ ꓗꓪ ꓟꓲ ꓡꓴꓽ ꓖꓶ ꓡꓯ ꓓꓰꓽˍ ꓟ ꓙꓵꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿